11 ꓝꓲꓸ ꓗꓪ ꓐꓯˍ ꓟ ꓠꓬ ꓮ ꓡꓲꓳ ꓐꓯ ꓠꓬ ꓪꓴ-ꓢ ꓠꓽ ꓞꓳ ꓒꓬꓱꓽ ꓢꓲ ꓢꓴ ꓟꓽ ꓥ ꓠꓴ ꓥ꓿ ꓟꓸ ꓫꓵꓽ ꓬꓲ ꓔ ꓠꓬ ꓖꓳ ꓫꓵꓽ ꓙꓱꓹ ꓖꓶ ꓡ ꓥꓳ꓿ ꓪꓴ-ꓢ ꓠꓬ ꓞꓳ ꓒꓬꓱꓽ ꓟꓽ ꓢꓲ ꓡꓱ ꓐꓯˍ ꓟ ꓥꓳ ꓥ꓿ 12 ꓗꓪ ꓐꓰ 16 ꓙꓲ-ꓢꓴ ꓗꓪ ꓐꓰ ꓐꓯ ꓟꓴ ꓘꓶꓽ ꓡ ꓥꓳ ꓐꓯ ꓫꓵꓽ ꓥ꓿ ꓬꓰ-ꓢꓴ ꓙꓲ-ꓢꓴ ꓗꓪ ꓐꓰ 2 ꓕꓱ 12 ꓗꓪ ꓐꓰ 16 ꓙꓲ-ꓢꓴ ꓗꓪ ꓐꓰ ꓐꓯ ꓟꓴ ꓘꓶꓽ ꓡ ꓥꓳ꓿ ꓡꓯꓼ ꓟ ꓥ ꓐꓯ ꓟꓴ ꓘꓶꓽ ꓢꓴ ꓠꓬ ꓙꓲ-ꓢꓴ ꓥꓳ ꓓꓴ ꓥ꓿ ꓬꓴ-ꓔ ꓡ ꓞꓳ ꓐꓴ ꓝꓴꓲ ꓠꓯꓸꓼ ꓗꓪ ꓓꓵꓽ ꓡꓰˍ ꓟꓽ ꓓꓵꓽ ꓡꓰˍ? ꓓꓵꓽ ꓡꓰˍ꓿ ꓙꓵꓽ ꓗ ꓙꓳˍ ꓟꓲ ꓙꓵꓽ ꓗ ꓟꓽ ꓛꓳ꓿ ꓝꓴꓲ ꓠꓯꓸꓼ ꓗꓪ ꓓꓵꓽ ꓡꓰˍ꓿ ꓐꓶꓽ ꓞꓳ ꓥ ꓟꓲ ꓙꓵꓽ ꓗ ꓟꓽ ꓙꓳˍ ꓟꓲ ꓙꓵꓽ ꓗ ꓟꓽ ꓛꓳ꓿ ꓝꓴꓲ ꓬꓰ ꓔꓬ꓿ ꓖꓳ ꓡꓱ ꓠꓬꓲ ꓐꓶꓽ ꓞꓳ ꓡꓰ ꓝꓴꓲ ꓬꓰ ꓔꓬ꓿ ꓬꓴ-ꓔ ꓡ ꓞꓳ ꓡꓰ ꓝꓴꓲ ꓬꓰ ꓔꓬ ꓥ ꓡꓳ꓿ 12 ꓝꓲꓸ ꓗꓪ ꓕꓱ ꓡꓱ ꓐꓯˍ ꓥ꓿ ꓙꓵꓽ ꓗ ꓟꓽ ꓙꓳ ꓙꓳ ꓝꓴꓲ ꓬꓰ ꓢꓴ ꓥ ꓕ ꓑꓳꓸ ꓠꓬ ꓙꓵꓽ ꓗ ꓟꓽ ꓙꓳ ꓙꓳ ꓟꓶꓽ ꓬꓰˍ ꓥꓳ꓿ ꓙꓵꓽ ꓗ ꓠꓯꓸ ꓘꓪ ꓝꓴꓲ ꓬꓰ ꓢꓴ ꓮꓽ ꓙꓵ ꓔꓯ ꓠꓬ ꓙꓵꓽ ꓗ ꓗꓪ ꓐꓰ ꓐꓯ ꓟꓴ ꓘꓶꓽˍ ꓥꓳ꓿ ꓖꓳ ꓡꓱ ꓠꓬꓲ ꓙꓵꓽ ꓗ ꓟꓽ ꓙꓳ ꓢꓴ ꓐꓯ ꓕꓽ ꓟ ꓥ꓿ ꓔꓯ ꓙꓵꓽ ꓗ ꓟꓽ ꓙꓳ ꓢꓴ ꓕꓱ ꓟ ꓔꓯˍ ꓟꓲ ꓙꓵꓽ ꓗ ꓟꓽ ꓙꓳ ꓙꓳ ꓟꓶꓽ ꓬꓰˍ ꓥꓳ ꓓꓴ꓿ ꓕꓱ ꓟ ꓠꓬ ꓐꓶꓽ ꓞꓳ ꓥ ꓥ꓿ ꓮ ꓕꓽ ꓙꓵꓽ ꓗ ꓙꓳ ꓢꓴ꓾ ꓙꓵꓽ ꓗ ꓙꓳ ꓢꓴ ꓐꓯ ꓕꓯ ꓟ ꓠꓬ ꓬꓴ-ꓔ ꓡ ꓞꓳ ꓥ꓿ ꓬꓴ-ꓔ ꓡ ꓞꓳ ꓮꓽ ꓟˍ ꓟꓲ ꓬꓰ-ꓢꓴ ꓠꓯꓸꓼ ꓗꓪ ꓟꓽ ꓔꓬ ꓐꓷˍ ꓠꓬ ꓙꓲˍ ꓟ ꓙꓲ ꓠꓲꓹ ꓚꓱꓹ ꓗꓪ ꓟꓽ ꓚ ꓔꓬ ꓐꓷˍ ꓠꓬ ꓔꓱꓹˍ ꓟ ꓔꓯ ꓑꓲꓸ ꓔ ꓐꓷˍ ꓠꓬ ꓝꓴꓲ ꓠꓯꓸꓼ ꓗꓪ ꓞꓳ ꓙꓳ ꓢꓯꓸ ꓔꓬ ꓐꓷˍ ꓠꓬ ꓙꓵꓽ ꓗ ꓙꓳ ꓢꓴˍ ꓟꓲ ꓙꓵꓽ ꓗ ꓖꓳ ꓟ ꓡꓰ ꓐꓯ ꓟꓴ ꓘꓶꓽ ꓡ ꓥꓳ ꓐꓯ ꓫꓵꓽ ꓥꓳ ꓥ꓿ ꓙꓵꓽ ꓗ ꓗꓪ ꓐꓰ ꓐꓯ ꓟꓴ ꓘꓶꓽ ꓡ ꓥꓳ꓿ ꓙꓵꓽ ꓗ ꓟꓽ ꓙꓳ ꓢꓴˍ ꓟꓲ ꓙꓵꓽ ꓗ ꓟꓽ ꓙꓳ ꓙꓳ ꓟꓶꓽ ꓬꓰˍ ꓥꓳ꓿ ꓟ ꓠꓬ ꓠꓱꓸ ꓐꓯꓼ ꓞꓳ ꓫꓵꓽ ꓥ ꓕ ꓑꓳꓸ ꓔꓯ ꓐꓯ ꓔꓬ ꓥ꓿ ꓟꓲ ꓠꓯ ꓗꓪ ꓔꓬ ꓟ ꓞꓳ ꓫꓵꓽ ꓥ ꓕ ꓑꓳꓸ ꓪꓴ-ꓢ ꓐꓯ ꓘꓶꓽ ꓟꓽ ꓙꓳ ꓢꓴ꓿ ꓙꓵꓽ ꓗ ꓐꓯˍ ꓟ ꓕꓲ ꓟ ꓙꓵꓽ ꓗ ꓐꓯˍ ꓟ ꓕꓲ ꓟ ꓠꓬ ꓚꓲ ꓥꓳꓽ ꓗꓪ ꓘꓶꓽ ꓫꓵꓽ ꓫꓵꓽ ꓗꓪ ꓐꓯ ꓕꓯ ꓠꓳ-ꓟꓳ-ꓢ ꓐꓯˍ ꓟ ꓥ꓿ ꓠꓳ-ꓟꓳ-ꓢ꓿ ꓦꓲ-ꓡꓲ ꓥꓳꓽ ꓗꓪ ꓠꓬ ꓠꓳ-ꓟꓳ-ꓢ ꓐꓯˍ ꓟꓲ ꓘꓶꓽ ꓫꓵꓽ ꓡꓱ ꓗꓪ ꓠꓬ ꓕꓳ-ꓣ ꓕꓱ ꓡꓱ ꓐꓯˍ ꓥ꓿ ꓕꓳ-ꓣ꓿ ꓦꓲ-ꓡꓲ ꓥꓳꓽ ꓐꓯ ꓕꓯ ꓠꓳ-ꓟꓳ-ꓢ ꓐꓯˍ ꓟ ꓥ꓿ ꓠꓳ-ꓟꓳ-ꓢ꓿ ꓠꓴ ꓟꓳꓻ ꓢꓲ ꓐꓯ ꓠꓬ ꓙꓵꓽ ꓗ꓾ ꓘꓶꓽ ꓫꓵꓽ ꓡꓱ ꓗꓪ ꓠꓬ ꓕꓳ ꓣ꓾ ꓕꓳ ꓣ ꓐꓯˍ ꓟ ꓔꓱꓹ ꓕꓲ ꓘꓶꓽ ꓠꓬ ꓟꓸ ꓘꓶꓽ ꓐꓱ ꓫꓵꓽ ꓥ꓾ ꓟꓸ ꓘꓶꓽ꓿ ꓙꓵꓽ ꓗ ꓞꓲ ꓙꓰꓽ ꓟ ꓔꓯ ꓬꓲ ꓖꓶ ꓟꓸ ꓘꓶꓽ ꓞꓲ ꓘꓶꓽ ꓕꓱ ꓡꓱ ꓐꓱ ꓫꓵꓽ꓾ ꓟꓸ ꓘꓶꓽ ꓞꓲ ꓘꓶꓽ꓿ ꓖꓳ ꓡꓱ ꓠꓬ ꓟꓸ ꓘꓶꓽ ꓔꓯ ꓟꓽ ꓛꓳ ꓢꓴ ꓐꓱ ꓫꓵꓽ ꓥ ꓥ꓿ ꓐꓶꓽ ꓞꓳ ꓠꓬ ꓟꓸ ꓘꓶꓽ ꓟꓽ ꓙꓳ꓾ ꓪꓴ-ꓢ ꓔꓯ ꓟꓽ ꓢꓷꓸ꓿ ꓖꓳ ꓡꓱ ꓟꓲ ꓪꓴ-ꓢ ꓔꓯ ꓟꓽ ꓢꓷꓸ ꓢꓷꓸ ꓟꓸ ꓘꓶꓽ ꓟꓽ ꓙꓳ ꓙꓳ ꓕꓱ ꓡꓱ ꓟꓶꓽ ꓬꓰ ꓥꓳ꓿ ꓖꓳ ꓡꓱ ꓟꓲ ꓬꓴ-ꓔ ꓡ ꓞꓳ꓾ ꓬꓲ-ꓢꓷ-ꓡꓰ ꓡ ꓞꓳ ꓐꓯ ꓠꓬ ꓟꓸ ꓘꓶꓽ ꓙꓳ꓾ ꓪꓴ-ꓢ ꓐꓯ ꓘꓶꓽ ꓙꓳ꓿ ꓟꓳ-ꓫꓲ ꓗꓪ ꓚꓳ ꓖꓶ ꓩꓴ ꓡꓳ꓿ ꓟꓳ-ꓫꓲ ꓡꓰ ꓐꓳ ꓔꓺꓳ꓿ ꓖꓳ ꓟ ꓔꓯ ꓟꓽ ꓛꓳ ꓐꓷˍ ꓠꓬ ꓙꓵꓽ ꓗ ꓕꓱ ꓟ ꓠꓬ ꓐꓯ ꓟꓴ ꓘꓶꓽ ꓡ ꓥꓳ ꓐꓯˍ ꓫꓵꓽ꓿ 13 ꓝꓲꓸ ꓗꓪ ꓡꓰ ꓐꓯˍ꓿ 13 ꓝꓲꓸ꓿ ꓮ ꓡꓲꓳ ꓐꓯ ꓠꓬ ꓙꓵꓽ ꓗ ꓔꓯ ꓑ ꓙꓽ ꓢꓴ ꓐꓴ ꓠꓬ ꓪꓴ-ꓢ ꓟꓲꓽ ꓙꓬ ꓟꓽ ꓥ꓿ ꓙꓵꓽ ꓗ ꓔꓯ ꓛꓳ ꓬꓲ ꓢꓲ ꓡꓰ ꓙꓵꓻ ꓫꓬꓹ ꓟ ꓥ ꓡꓳ꓿ ꓕꓱ ꓡꓱ ꓑꓶꓸ ꓓꓴ ꓙꓵꓽ ꓗ ꓙꓳ ꓢꓴ ꓔꓯ ꓟꓲ ꓐꓯ ꓟꓴ ꓘꓶꓽˍ ꓥꓳ꓿ ꓒꓬꓱꓽ ꓟꓽ ꓢꓲ ꓐꓯ ꓟꓴ ꓘꓶꓽ ꓓꓴ ꓥꓳ ꓐꓯ ꓕꓯ ꓮꓸ ꓫꓵ ꓑꓶꓸ ꓓꓴ ꓟ ꓐꓯ ꓕꓯ ꓙꓵꓽ ꓗ ꓑ ꓙꓽ ꓕꓲ ꓖꓶ ꓙꓵꓻ ꓫꓬꓹ ꓟ ꓟꓽ ꓒꓬꓱꓼ ꓡ ꓠꓴ꓿ ꓙꓵꓻ ꓫꓬꓹ ꓟ ꓒꓬꓱꓼ ꓡ ꓠꓹ ꓟ ꓠꓬ ꓡꓰ ꓬꓰ ꓠ ꓗꓹ ꓐꓯˍ꓾ ꓛꓳ ꓠ ꓗꓹ ꓠꓴ꓾ ꓛꓳ ꓬꓰ ꓠ ꓗꓹ ꓠꓴ꓿ ꓠꓬꓲꓸ ꓠꓬꓲ ꓣꓳ ꓐꓴˍ ꓟꓲ ꓪꓴ-ꓢ ꓐꓯ ꓘꓶꓽ ꓑ ꓙꓽ ꓕꓲ ꓖꓼ ꓙꓵꓻ ꓫꓬꓹ ꓟ ꓒꓬꓱꓼ ꓡꓳ ꓫꓵꓽ ꓟꓽ ꓥ꓿ ꓙꓲ ꓢꓲ ꓠꓬꓲ ꓛꓳ ꓬꓰ ꓠ ꓗꓹ ꓫꓵꓽ꓿ ꓣꓳ ꓙꓲˍ ꓟ ꓡꓰ ꓐꓰ ꓣꓳ ꓞꓳ ꓙꓳ꓾ ꓣꓳ ꓙꓲˍ ꓟ ꓡꓰ ꓐꓰ ꓣꓳ ꓬꓰ꓾ ꓣꓳ ꓙꓲ꓾ ꓙꓲˍ ꓟ ꓐꓰ ꓬꓰˍ ꓟ ꓧꓳꓹ ꓡꓰ ꓝꓲ ꓕꓱ ꓡꓱ ꓐꓯ ꓫꓵꓽ ꓥꓳ ꓠꓽ ꓥ꓿ ꓬꓰ-ꓢꓴ ꓡꓰ ꓟꓸ ꓟꓲ ꓟꓸ ꓖꓶˍ ꓟ ꓔꓯ ꓬꓲ ꓪꓽ ꓘꓶꓸ ꓓꓵꓽ ꓙ ꓟꓶˍ ꓙꓳ꓿ ꓒ-ꓡꓲ-ꓢꓷ ꓐꓴ ꓢ-ꓓꓴ-ꓗꓷ ꓐꓴ ꓟꓸ ꓔ ꓟ ꓔꓯ ꓟꓽ ꓫꓱꓸ ꓔ ꓙꓳ꓿ ꓙꓵꓽ ꓗ ꓟꓸ ꓒ ꓐꓴ ꓟꓸ ꓔ ꓟ ꓔꓯ ꓟꓲ ꓟꓽ ꓫꓱꓸ ꓙꓳ꓿ ꓙꓵꓽ ꓗ ꓟꓸ ꓒ ꓐꓴ ꓠꓬ ꓟꓸ ꓥ ꓟꓲ ꓟꓽ ꓛꓳ ꓐꓯ ꓫꓵꓽ ꓥ꓿ ꓖꓳ ꓡꓱ ꓠꓬꓲ ꓬꓰ-ꓢꓴ ꓡꓰ ꓪꓽ ꓔꓯ ꓕꓼ ꓟ ꓮꓽ ꓟꓬꓸ ꓖ ꓙꓳˍ ꓥ꓿ ꓡꓯꓸ ꓟꓲ ꓬꓰ-ꓢꓴ ꓠꓬ ꓟꓸ ꓔ ꓟ ꓡꓰ ꓐꓰ ꓛꓳˍ ꓥ ꓙꓳ꓿ ꓟꓸ ꓡꓰ ꓟꓸ ꓛꓳ ꓡꓰ ꓛꓳ꓿ ꓖꓳ ꓡꓱ ꓬꓰˍ ꓙꓳ꓿ ꓖꓳ ꓡꓱ ꓠꓬ ꓮ ꓟꓶ ꓔꓯ ꓗꓪ ꓐꓯ ꓟꓴ ꓘꓶꓽ ꓡ ꓕꓯˍ ꓟꓲ ꓙꓲ-ꓢꓴ ꓡꓰ ꓐꓯ ꓟꓴ ꓘꓶꓽ ꓡ ꓟ ꓠꓬ ꓟꓸ ꓘꓶꓽ ꓕꓯ ꓟ ꓔꓯ ꓛꓳˍ ꓟꓽ ꓛꓳˍ ꓑ ꓙꓽ ꓔꓲ ꓖꓼ ꓔꓬ꓿ ꓮ ꓟꓶ ꓣꓳ ꓡ ꓞꓳ ꓕꓲ ꓐꓱ ꓕꓲ ꓐꓽ ꓗꓪ ꓑ ꓙꓽ ꓕꓲ ꓐꓽ ꓗꓪ ꓓꓳ ꓙꓰ ꓕꓲ ꓪꓽ ꓘꓴ ꓕꓲ ꓡ ꓗꓷ ꓐꓱ ꓡ ꓥ꓿ ꓠꓲꓹ ꓟ ꓟꓽ ꓓꓵꓽ ꓡꓰ ꓐꓯˍ ꓟ ꓡ ꓖꓳ ꓟ ꓠꓬ ꓠꓲꓹ ꓟ ꓟꓽ ꓓꓵꓽ ꓡꓰ ꓕꓯ ꓛꓳ ꓟꓽ ꓐ ꓡꓳ꓿ ꓛꓳ ꓟꓽ ꓐ ꓡ ꓕꓯ ꓐꓯ ꓟꓴ ꓗꓪ ꓓꓵꓽ ꓡꓰˍ ꓥꓳ꓿ ꓕꓱ ꓡꓱ ꓐꓯ ꓫꓵꓽ ꓥ ꓥ꓿ ꓮ ꓕꓯ ꓣꓳ ꓮꓽ ꓙꓵ ꓢꓴ ꓮꓽ ꓙꓵ ꓡꓱꓸꓼ ꓛꓳ ꓐ ꓡꓳ ꓫꓵꓽ ꓠꓬ ꓟꓽ ꓥ ꓟꓲ ꓪꓴꓽ ꓡ ꓠ ꓗꓹ ꓫꓵꓽ ꓥ ꓥ꓿ ꓪꓴꓽ ꓡ ꓠ ꓗꓹ ꓡ ꓞꓳ ꓠꓬ ꓡꓲ ꓕꓲ ꓪꓴꓽ ꓡ ꓠ ꓗꓹ ꓫꓵꓽ ꓥ ꓡꓲ ꓕꓲ꓿ ꓬꓲ ꓪꓴꓸ ꓕꓲ ꓕꓲ ꓟ ꓠꓬ ꓞꓳ ꓫꓵꓽ ꓤ ꓪꓴꓽ ꓠꓬ ꓒ ꓦ ꓡꓱ ꓐꓯ ꓪꓴꓽ ꓠꓯ ꓥ꓿ ꓒ ꓦ ꓡꓱ ꓠꓬ ꓞꓳ ꓫꓵꓽ ꓤ꓿ ꓠꓬꓲ ꓕꓲ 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 ꓛꓲ ꓡ ꓠꓬ ꓤ ꓠꓱ ꓤ꓿ ꓔꓷꓹ ꓚꓳ ꓗꓳꓸ ꓕꓲ ꓙꓳ ꓟ ꓥ꓿ ꓓꓲꓽ ꓗꓳꓸ ꓔꓷꓹ ꓚꓳ ꓗꓳꓸ ꓢ ꓕꓲ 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 ꓗꓪ ꓛꓲ ꓠꓬ ꓕꓯ ꓥꓳꓽ ꓐꓯ ꓠꓬ ꓪꓯꓼ ꓣꓳ ꓐꓯ ꓥꓳ ꓠꓽ ꓥ ꓞꓳ ꓡꓯꓸ꓿ ꓞꓳ ꓡꓯꓸ ꓥ ꓟꓲ ꓟꓽ ꓪꓴꓽ ꓓꓰ ꓢꓰꓽ꓿ ꓮ ꓕꓯ ꓞꓳ ꓡꓯꓸ ꓗꓪ ꓙꓳ ꓕꓲ ꓚ ꓪꓴꓽ ꓡ ꓐꓯ ꓠꓬ ꓪꓴꓽ ꓓꓰ ꓢꓴ꓿ ꓞꓳ ꓪꓴꓽ ꓪꓴꓽ ꓓꓰ ꓡꓰ ꓢꓴ꓿ ꓮ ꓕꓯ ꓦ ꓕꓲ ꓒꓳꓹ ꓗꓪ ꓠꓬ ꓞꓳ ꓟꓳꓽ ꓐꓯ ꓕꓲ ꓘꓶꓽ ꓟ ꓟꓽ ꓙꓳ꓿ ꓪꓴꓽ ꓓꓰ ꓢꓴ ꓐꓯ ꓕꓲ ꓘꓶꓽ ꓟ ꓡꓳꓹ ꓬꓰ ꓥꓳ꓿ ꓪꓴꓽ ꓓꓰ ꓡ ꓠ ꓗꓹ ꓥ ꓐꓯ ꓫꓬ ꓟꓸ ꓟꓲ ꓕꓱ ꓡꓱ ꓪꓴꓽ ꓓꓰ ꓡ ꓠ ꓗꓹ ꓟꓸ ꓘꓶꓽ ꓕꓲ ꓟ ꓔꓯ ꓠ ꓡꓳꓹ ꓢꓲ ꓠꓬꓲ ꓛꓳ ꓢꓲ ꓠꓬꓲ ꓕꓲ ꓚ ꓗꓸ ꓠꓯ ꓕꓲ ꓚ ꓓꓯ ꓡ꓾ ꓕꓲ ꓚ ꓗꓸ ꓠꓯ ꓕꓲ ꓚ ꓓꓯ ꓡ꓿ ꓦꓲ ꓐꓬꓱ ꓕꓳ ꓶ ꓛꓳ ꓕꓱ ꓗꓪ ꓐꓯ ꓕꓯ ꓠꓬ ꓟꓸ ꓟꓲ ꓬꓲ ꓚꓰ ꓔꓯ ꓡꓰ ꓕꓽ ꓢꓳ ꓔꓬ ꓣꓳ꓿ ꓮ ꓡꓲ ꓬꓰ ꓐꓯ ꓢꓳ ꓓꓯ ꓙꓰ ꓡꓯ ꓣꓳ꓿ ꓕꓲ ꓚ ꓕꓲ ꓚ ꓕꓲ ꓚ ꓔꓯ ꓢꓳ ꓓꓯ ꓙꓰ ꓡꓯ꓿ ꓮ ꓕꓯ ꓟꓲ ꓚꓰ ꓟ ꓔꓯ ꓡꓰ ꓢꓳ ꓔꓯ ꓬꓰ ꓕꓯ ꓟꓲ ꓬꓰ-ꓢꓴ ꓔꓯ ꓡꓰ ꓙꓲ ꓠ ꓗꓹ ꓐꓯ ꓟ ꓡꓰ ꓠꓴ ꓬꓰ-ꓢꓴ ꓔꓯ ꓙꓲ ꓗꓷ ꓟꓽ ꓙꓲ ꓗꓷ ꓐꓯ ꓟ ꓦ ꓡꓱ ꓢꓴ ꓔꓯ ꓕꓱ ꓡꓱ ꓡꓰ ꓐꓯ ꓔꓬ ꓐꓷ ꓠꓬ ꓞꓳ ꓫꓵꓽ ꓤ ꓥ ꓫꓵ꓿ ꓟꓸ ꓟꓲ ꓟꓽ ꓢꓷꓸ ꓢꓴ ꓥ ꓫꓵ꓿ ꓜꓻ ꓑꓲꓹ ꓜꓽ ꓢꓴ ꓟꓽ ꓥ꓾ ꓮꓽ ꓚꓵꓹ ꓓꓳ ꓢꓴ ꓥ꓿ ꓕꓲ ꓐꓱ ꓡꓰ ꓥ ꓠꓴ ꓠꓴ ꓕꓲ ꓛꓲ ꓔꓬ ꓢꓴ ꓥ꓾ ꓞꓲ ꓘꓳꓼ ꓦ ꓡꓱ ꓡꓰ ꓠꓴ ꓠꓴ ꓛꓲ꓾ ꓠꓬꓲ ꓞꓲ ꓘꓳꓼ ꓦ ꓡꓱ ꓡꓰ ꓠꓴ ꓠꓴ ꓛꓲ ꓕꓯ ꓬꓰ-ꓢꓴ ꓔꓯ ꓟꓽ ꓢꓷꓸ ꓥꓳ ꓠꓯ꓿ ꓖꓳ ꓡꓱ ꓠꓬꓲ ꓦ ꓗꓪ ꓣꓳ ꓔꓯ ꓪꓴꓽ ꓡ ꓝꓲˍ ꓟ ꓕꓱ ꓟ ꓠꓬ ꓛꓳˍ ꓟ ꓕꓱ ꓟ ꓥ꓿ ꓣꓳ ꓑ ꓙꓽ ꓟꓶ ꓟ ꓣꓳ ꓢꓳ ꓟꓶ ꓟ ꓔꓯ ꓣꓳ ꓛꓳ ꓢꓲ ꓠꓬꓲ ꓛꓳ ꓓꓯ ꓙꓰˍ ꓥ꓿ ꓕꓲ ꓚ ꓗꓸ ꓠꓯ ꓕꓲ ꓚ ꓦ ꓗꓪ ꓪꓴꓽ ꓡ ꓠ ꓗꓹ ꓧꓪ ꓗꓳ ꓓꓱ ꓪꓴꓽ ꓡ ꓟ ꓡꓰ ꓐꓰ ꓦ ꓗꓪ ꓪꓴꓽ ꓡ ꓧꓪ ꓗꓳ ꓓꓱ ꓠꓬ ꓟꓳꓽ ꓡꓰˍ ꓟꓲ ꓦ ꓗꓪ ꓠꓬ ꓟꓽ ꓟꓳꓽ ꓡꓰ꓿ ꓞꓳ ꓡꓯꓸ ꓪꓴꓽ ꓓꓰ ꓢꓴ ꓡꓯꓼ ꓪ ꓟꓶ ꓢꓴ ꓖꓳ ꓡꓱ ꓒꓬꓱꓼ ꓡ ꓥ꓿ ꓕꓱ ꓟ ꓑꓶꓸ ꓓꓴ ꓙꓵꓽ ꓗ ꓟꓽ ꓙꓳ ꓢꓴ ꓐꓶꓽ ꓞꓳ ꓥ ꓟꓲ ꓬꓰ-ꓢꓴ ꓔꓯ ꓟꓽ ꓢꓷꓸ ꓟꓽ ꓘꓳ ꓣꓴ ꓥꓳ ꓐꓯ ꓠꓬ ꓪꓴ-ꓢ ꓐꓯ ꓘꓶꓽ ꓡꓰ ꓟꓽ ꓙꓳ ꓙꓳ ꓟꓶꓽ ꓬꓰ ꓥꓳ ꓠꓽ ꓥ꓿ ꓬꓰ-ꓢꓴ ꓔꓯ ꓟꓽ ꓢꓷꓸ ꓢꓷꓸ ꓪꓴ-ꓢ ꓐꓯ ꓘꓶꓽ ꓡꓰ ꓟꓽ ꓙꓳ ꓟꓶꓽ ꓬꓰ ꓥꓳ꓿ ꓖꓳ ꓡꓱ ꓟꓲ ꓬꓴ-ꓔ ꓡ ꓞꓳ ꓐꓯ ꓥ ꓟꓲ ꓙꓵꓽ ꓗ ꓙꓳ ꓡꓰ ꓐꓯ ꓥ ꓟꓲ ꓙꓵꓽ ꓗ ꓕꓱ ꓟ ꓔꓯ ꓟꓽ ꓛꓳ ꓐꓲ ꓡꓰ ꓕꓯ ꓟꓶꓽ ꓬꓰ ꓥꓳ꓿ ꓕꓱ ꓡꓱ ꓐꓯ ꓫꓵꓽ ꓮ ꓕꓯ ꓛꓳ ꓐꓲ ꓟꓽ ꓘꓴ ꓟ ꓑꓶꓸ ꓓꓴ ꓮꓽ ꓟ ꓖꓶ ꓩꓴ ꓡ꓿ ꓬꓰ-ꓢꓴ ꓖꓶ ꓩꓴ ꓡꓳ꓿ ꓬꓰ-ꓢꓴ ꓡꓰ ꓖꓶ ꓩꓴ ꓡ ꓟ ꓑꓶꓸ ꓓꓴ ꓬꓰ-ꓢꓴ ꓡꓰ ꓟꓸ ꓔꓬ ꓟ ꓟꓴꓽ ꓗꓪ ꓗꓪ ꓟ ꓟꓸ ꓘꓶꓽ ꓟꓲ ꓠꓯ ꓡ ꓞꓳ ꓙ ꓜꓲꓼ ꓐ ꓡ ꓠꓹ ꓟ ꓟꓸ ꓔꓬ ꓟ ꓟꓸ ꓘꓶꓽ ꓕꓱ ꓟ ꓔꓯ ꓙꓲ ꓢꓲ ꓘꓳ ꓣꓴ ꓢꓲ ꓠꓬꓲ ꓬꓰ-ꓢꓴ ꓗꓸ ꓠꓯꓸ ꓛꓳꓺ ꓐꓷˍ ꓠꓬ ꓐꓯ ꓟꓴ ꓗꓪ ꓐꓰ ꓡꓲꓹ ꓙꓰˍ ꓫꓵꓽ꓿ ꓖꓳ ꓡꓱ ꓟꓽ ꓥ ꓐꓷˍ ꓠꓬ ꓡꓲꓹ ꓙꓰ ꓚꓱꓹ ꓟꓽ ꓙꓳˍ ꓠꓴ ꓥ꓿ 14 15 ꓗꓪ ꓡꓰ ꓐꓯˍ 14 ꓗꓪ ꓠꓬ ꓮ ꓡꓲꓳ ꓐꓯ ꓠꓬ ꓙꓵꓽ ꓗ ꓟꓽ ꓙꓳ ꓢꓴ ꓐꓶꓽ ꓞꓳ ꓐꓴ ꓠꓬ ꓬꓲ ꓪꓽ ꓚꓲꓸ ꓛꓬ ꓚꓰ ꓠꓲꓹ ꓗꓪ ꓐꓰ ꓙꓵꓽ ꓗ ꓗꓪ ꓐꓯ ꓔ ꓟ ꓡꓲ ꓐꓰ ꓛꓳˍ ꓕꓯ ꓠꓽ ꓬꓲ ꓪꓽ ꓠꓬ ꓙꓵꓽ ꓗ ꓟꓽ ꓙꓳ ꓥ ꓟꓲ ꓬꓲ ꓪꓽ ꓚꓲꓸ ꓛꓬ ꓠꓬ ꓙꓵꓽ ꓗ ꓥ ꓡꓳ꓿ ꓕꓱ ꓕꓲ ꓜꓴꓻ ꓟ ꓐꓶꓽ ꓞꓳ ꓙꓵꓽ ꓗ ꓟꓽ ꓙꓳ ꓙꓳ ꓟꓶꓽ ꓬꓰ ꓥꓳ ꓐꓯˍ ꓟ ꓕꓱ ꓕꓲ ꓧꓳꓽ ꓟ ꓠꓬ ꓠꓬꓲꓸ ꓠꓬꓲ ꓣꓳꓽ ꓡꓰ ꓐꓰ ꓗꓹ ꓟ ꓡ ꓞꓳ ꓔꓯ ꓐꓯˍ ꓖ ꓙꓵꓽ ꓗ ꓟꓽ ꓙꓳˍ ꓟꓲ ꓙꓵꓽ ꓗ ꓗꓪ ꓙꓳˍ ꓟ ꓔꓯ ꓢꓷꓸˍ ꓙꓳ ꓛꓳˍ ꓠꓴ ꓔꓯ ꓥꓳ ꓐꓯˍ ꓕꓯ ꓮ ꓟꓶ ꓡ ꓞꓳ ꓕ ꓢꓰꓼ ꓐꓯˍ ꓟ ꓙꓵꓽ ꓗ ꓙꓳˍ ꓟ ꓠꓽ ꓥ꓿ ꓮ ꓕꓯ ꓗꓴꓷꓼ ꓙꓵꓽ ꓚꓱꓹ ꓗꓷ ꓡ ꓞꓳ ꓕ ꓢꓰꓼ ꓐꓯˍ ꓟ ꓙꓳˍ ꓟꓽ ꓙꓳˍ꓿ ꓗꓷ ꓕ ꓘꓴꓽ ꓐꓯˍ ꓟ ꓙꓵꓽ ꓗ ꓗꓪ ꓙꓳˍ ꓥꓳ꓿ ꓖꓳ ꓡꓱ ꓟꓲ ꓟꓽ ꓦ ꓡꓱˍ ꓟꓲ ꓘꓴꓽˍ ꓟ ꓠꓬ ꓟꓽ ꓜꓳꓽ ꓐꓯˍ ꓟ ꓢꓷꓸˍ ꓟꓽ ꓢꓷꓸˍ꓿ ꓢꓷꓸˍ ꓥꓳ ꓡꓯ꓿ ꓮ ꓕꓱ ꓟ ꓠꓬ ꓚꓰ ꓠꓲꓹ ꓐꓯˍ ꓫꓵꓽ꓿ ꓖꓳ ꓡꓱ ꓠꓬꓲ ꓙꓵꓽ ꓗ ꓟꓽ ꓙꓳ ꓢꓴ ꓕꓲ ꓧꓳꓽ ꓟ ꓠꓬ ꓚꓰ ꓠꓲꓹ ꓙꓳˍ ꓠꓴ꓿ ꓚꓰ ꓠꓲꓹ ꓗꓴꓷꓼ ꓙꓵꓽ ꓚꓱꓹ ꓔꓶꓸˍ ꓟꓲ ꓚꓰ ꓠꓲꓹ ꓕꓱ ꓟ ꓗꓪ ꓚꓳꓹ ꓔꓶꓸˍ ꓥꓳ ꓡꓯ ꓥ꓿ ꓧꓪꓽ ꓒꓴ ꓟꓵꓽ ꓗꓪ ꓧꓪꓽ ꓒꓴ ꓟꓵꓽ ꓕꓱ ꓟ ꓬꓲ ꓪꓴꓸ ꓔꓶꓸˍ ꓕꓯ ꓮ-ꓟꓰ-ꓡꓲ-ꓗ ꓟꓵꓽ ꓧꓪꓽ ꓒꓴ ꓟꓵꓽ ꓓꓳ ꓡ ꓟ ꓠꓬ ꓬꓳ-ꓣꓳ ꓟꓵꓽ ꓗꓪ ꓥ꓾ ꓬꓳ-ꓣꓳ ꓟꓵꓽ ꓗꓪ ꓗ-ꓕꓳ-ꓡꓲ ꓗꓪ ꓐꓰ ꓓꓳ ꓡ ꓟ ꓦ ꓡꓱ ꓢꓴ ꓮꓽ ꓟꓬꓹ ꓕꓱ ꓡꓱ ꓙꓳ ꓡ ꓔꓯ ꓬꓲ ꓜꓴ ꓬꓲ ꓜꓴ ꓬꓲ ꓜꓴ ꓮꓽ ꓟꓬꓹ ꓓꓳ ꓡ ꓥ꓿ ꓖꓳ ꓓꓱ ꓔꓲꓹ ꓜꓴ ꓙꓳ꓾ ꓒꓯ-ꓢꓲ-ꓐꓷ-ꓕꓷ-ꓣꓲ-ꓬ ꓙꓳ꓾ ꓟꓯ-ꓔꓳ-ꓓꓲ ꓙꓳ꓾ ꓕꓱ ꓡꓱ ꓐꓯˍ ꓟ ꓬꓲ ꓜꓴ ꓮꓽ ꓟꓬꓹ ꓓꓳ ꓡ ꓕꓯ ꓪ ꓔꓲ ꓒ ꓮ ꓡꓲ ꓕꓲ ꓜꓴ ꓟ ꓔꓯ ꓔ ꓠꓬ ꓖꓳ ꓕꓲ ꓜꓴ ꓟ ꓧꓪꓸ ꓡꓰ꓿ ꓮ ꓡꓲ ꓕꓲ ꓜꓴ ꓟ ꓔꓯ ꓔ ꓠꓬ ꓖꓳ ꓕꓲ ꓜꓴ ꓟ ꓧꓪꓸ ꓡꓰ꓿ ꓖꓳ ꓕꓯ ꓟ ꓦꓬꓼ ꓠꓬꓲ ꓗꓪ ꓢꓲꓽ ꓫꓬ ꓕꓳ ꓶ ꓡꓰ ꓟꓽ ꓙꓳ ꓥ꓿ ꓙꓳ ꓥ ꓟꓲ ꓬꓲ ꓚꓰ ꓥꓳꓽ ꓗꓪ ꓙꓳ ꓡꓶꓸ ꓟꓽ ꓓ ꓣꓳ꓿ ꓮ ꓔꓯ ꓗꓸ ꓠꓯꓸ ꓕꓲ ꓕꓲ ꓑꓶꓽ ꓡꓶꓸ ꓓꓳ ꓡ ꓕꓯ ꓑ ꓫꓬꓼ ꓐꓴ ꓵ ꓟꓽ ꓓ ꓐꓯ ꓫꓵꓽ ꓥ꓿ ꓑ ꓫꓬꓼ ꓵ ꓟꓽ ꓓ ꓐꓯ ꓕꓯ ꓟꓸ ꓟꓲ ꓚ ꓔꓲ ꓗꓪ ꓞꓳ ꓕꓴꓽ ꓢ ꓔ ꓥ꓿ ꓧꓳ ꓚꓲ ꓚ ꓡꓰ ꓞꓳ ꓞꓳ ꓕꓴꓽ ꓢ ꓗꓷ ꓔ ꓟꓸ ꓒ ꓟꓽ ꓥ ꓛꓳ ꓟꓽ ꓓ꓿ ꓠꓶꓽ ꓟꓽ ꓓ ꓫꓱꓹ ꓟꓽ ꓓ꓿ ꓗꓸ ꓠꓯꓸ ꓟꓸ ꓟꓲ ꓡꓶꓸ ꓓꓳ ꓡ ꓢꓴ ꓟꓸ ꓟꓲ ꓫꓬꓹ ꓓꓳ ꓡ ꓢꓴ ꓔꓯ ꓮꓸ ꓔꓳ ꓛꓴ ꓞꓳ ꓛꓲ ꓦ ꓜꓲ ꓜꓲ ꓘꓴ ꓗꓪ ꓞꓳ ꓛꓲ ꓢꓲ ꓠꓬꓲ ꓚꓳ ꓡꓳ ꓡꓳ ꓢꓲ ꓚꓳ ꓛꓳ ꓢꓲ ꓠꓬꓲ ꓔꓯ ꓕꓱ ꓡꓱ ꓔꓯ ꓡꓯ ꓛꓳ ꓢꓰꓼ ꓫꓵ꓿ ꓦ ꓡꓱ ꓢꓴ ꓛꓳ ꓦ ꓡꓱ ꓢꓴ ꓗꓸ ꓧꓪ ꓡꓯꓽ ꓘꓳ ꓢꓰꓼ ꓡꓯꓽ ꓘꓳ ꓠꓲꓹ ꓜꓳ ꓡꓯꓽ ꓘꓳ ꓠꓴ ꓜꓴ ꓥꓪ ꓜꓴ ꓐꓯ ꓢꓲ ꓠꓬꓲ ꓠꓲꓹ ꓜꓳ ꓡꓯꓽ ꓘꓳ ꓔꓯ ꓗꓷ ꓔꓯ ꓔꓬ ꓟꓽ ꓠ꓿ ꓘꓰꓻ ꓙꓰ ꓘꓰꓻ ꓙꓰ ꓔꓯ ꓬꓲ ꓟꓶ ꓠꓬ ꓮ-ꓟꓯ-ꓣꓲ-ꓗ ꓟꓵꓽ ꓗꓪ ꓛꓲ ꓑꓰ ꓡ ꓟ ꓬꓳ-ꓣꓳ ꓗꓪ ꓔꓬ ꓟ ꓦ ꓡꓱ ꓢꓴ ꓟꓬ ꓧꓪ ꓒꓴ ꓟꓵꓽ ꓮ-ꓟꓯ-ꓣꓲ-ꓗ ꓗꓪ ꓛꓲ ꓡ ꓟ ꓖꓳ ꓟ ꓑꓶꓸ ꓓꓴ ꓥ꓿ ꓖꓪ ꓛꓲ ꓛꓲ ꓡ ꓕꓯ ꓦ ꓡꓱ ꓢꓴ ꓬꓲ ꓜꓴ ꓬꓲ ꓜꓴ ꓖꓳ ꓡꓱ ꓓꓳ ꓡꓳ꓿ ꓬꓲ ꓒꓳꓹ ꓬꓲ ꓒꓳꓹ ꓮꓽ ꓟꓬꓹ ꓫꓵ ꓓꓳ ꓡꓳ꓿ ꓕꓳ ꓶ ꓥ ꓟꓲ ꓮꓽ ꓟꓬꓹ ꓫꓵ ꓕꓱ ꓡꓱ ꓡꓶꓸ ꓓꓳ ꓡ ꓥ꓿ ꓕꓳ ꓶ ꓬꓲ ꓫꓵꓽ ꓬꓲ ꓙꓬ ꓟꓬ ꓡꓶꓸ ꓓꓳ ꓡ꓿ ꓮ ꓟꓶ ꓣꓳ ꓙꓲ-ꓢꓴ ꓘꓴ ꓞꓳ ꓐꓯ ꓟ ꓥꓳ ꓐꓯ ꓠꓬꓲ ꓬꓲ ꓚꓰꓸ ꓪꓴꓸ ꓕꓯ ꓙꓲ-ꓢꓴ ꓘꓴ ꓜꓲ ꓞꓳ ꓡꓰ ꓙꓳ ꓫꓵꓽ ꓥ ꓥ꓿ ꓝꓲ ꓓꓴ ꓐꓴ ꓦꓬꓼ ꓠꓬꓲ ꓗꓪ ꓬꓲ ꓚꓰꓸ ꓪꓴꓸ ꓟ ꓦꓬꓼ ꓠꓬꓲ ꓗꓪ ꓙꓲ-ꓢꓴ ꓢꓲ ꓤ ꓐꓯ ꓟ ꓙꓲ-ꓢꓴ ꓘꓴ ꓜꓲ ꓞꓳ ꓪꓴ-ꓢ ꓘꓴ ꓜꓲ ꓞꓳ ꓕꓱ ꓡꓱ ꓐꓯ ꓥꓳ꓿ ꓖꓳ ꓡꓱ ꓟꓲ ꓗꓸ ꓠꓯꓸ ꓕꓯ ꓘꓴ ꓜꓲ ꓞꓳ ꓠꓬ ꓗ-ꓕꓳ-ꓡꓲ ꓕꓲ ꓫꓬꓼ ꓙꓳ ꓡꓰ꓿ ꓮ ꓕꓯ ꓗ-ꓕꓳ-ꓡꓲ ꓗꓪ ꓚꓳ ꓒꓳꓹ ꓓꓳ ꓡ ꓕꓯ ꓠꓬ ꓘꓴ ꓜꓲ ꓞꓳ ꓐꓯˍ ꓟ ꓠꓬ ꓬꓲ ꓫꓵꓽ ꓬꓲ ꓙꓬ ꓟꓬꓹ ꓓꓳ ꓡ ꓕꓯ ꓢꓲꓽ ꓫꓬ ꓕꓳ ꓗꓪ ꓟꓽ ꓙꓳˍ ꓟ ꓟꓬꓹ ꓬꓰ ꓓꓳ ꓡ ꓠꓬꓲ꓿ ꓟꓬꓹ ꓬꓰ ꓓꓳ ꓡ ꓕꓯ ꓧꓪꓽ ꓒꓴ ꓟꓵꓽ ꓗꓪ ꓛꓲ ꓡ ꓕꓯ ꓮ-ꓡꓯ-ꓢ-ꓓꓯ ꓘꓯ-ꓐꓳ ꓕꓱ ꓡꓱ ꓐꓯˍ ꓥ꓿ ꓬꓲ ꓐꓹ ꓐ ꓠꓬ ꓕ-ꓟ-ꓢ ꓘꓯ-ꓐꓳ ꓕꓱ ꓡꓱ ꓐꓯ ꓪꓽ ꓠꓬꓲꓽ ꓑꓸ ꓡ ꓟ ꓣꓳ ꓠꓬ ꓢꓲꓽ ꓫꓬ ꓕꓳ ꓶ ꓙꓳˍ ꓟ ꓡꓰ ꓐꓰ ꓬꓰ ꓡꓯ ꓕꓱ ꓡꓱ ꓐꓯ ꓫꓵꓽ ꓥ꓿ ꓢꓲꓽ ꓫꓬ ꓕꓳ ꓶ ꓟꓽ ꓟꓸ ꓔ ꓟ ꓣꓳ ꓕꓽ ꓟꓸ꓾ ꓢꓲꓽ ꓫꓬ ꓕꓳ ꓶ ꓟꓽ ꓙꓳˍ ꓟ ꓣꓳ ꓕꓽ ꓛꓳ꓾ ꓢꓲꓽ ꓫꓬ ꓕꓳ ꓶ ꓐꓯˍ ꓟ ꓣꓳ ꓐꓯ꓾ ꓙꓳˍ ꓟ ꓣꓳ ꓛꓳ꓿ ꓕꓱ ꓡꓱ ꓐꓯ ꓢꓲ ꓠꓬꓲ ꓢꓲꓽ ꓫꓬ ꓕꓳ ꓶ ꓔꓯ ꓛꓳˍ ꓥꓳ ꓐꓯ ꓢꓲ ꓠꓬꓲ ꓬꓲ ꓠꓬꓲ ꓑꓸ ꓡ ꓟ ꓔꓯ ꓧꓹ ꓓꓳ ꓡ ꓫꓵꓽ꓿ ꓔꓯ ꓧꓹ ꓓꓳ ꓡ ꓕꓯ ꓖꓳ ꓟ ꓔꓯ ꓙꓲ-ꓢꓴ ꓘꓴ ꓞꓳ ꓕꓱ ꓡꓱ ꓟꓲ ꓔ ꓫꓵꓽ꓿ ꓙꓲ-ꓢꓴ ꓕꓳ ꓶ ꓗꓪ ꓙꓳˍ ꓟ ꓬꓲ ꓟꓲ ꓗꓪ ꓕꓲ ꓕꓲ ꓟꓲ ꓟ ꓙꓳˍ ꓥ ꓕꓱ ꓡꓱ ꓐꓯ ꓢꓲ ꓥ꓿ ꓙꓲ-ꓢꓴ ꓘꓴ ꓞꓳ ꓟꓲ ꓗꓷ ꓕꓯ ꓗꓸ ꓠꓯꓸ ꓠꓬ ꓟꓴꓽ ꓖꓪ ꓟ ꓬꓲ ꓢꓯꓼ ꓓꓳ ꓟ ꓣꓳ ꓡꓲ ꓢꓴ ꓡꓰ ꓖꓪ ꓟ ꓗꓴꓸ ꓥ꓿ ꓣꓳ ꓡꓲ ꓢꓴ ꓠꓬ ꓟꓲꓽ ꓟꓯꓼ ꓠꓬ ꓕꓲ ꓢꓯꓼ ꓠꓬꓲꓽ ꓢꓯꓼ ꓢ ꓢꓯꓼ ꓡꓲ ꓢꓯꓼ ꓘꓴ ꓞꓳ ꓕꓲ ꓖꓪ ꓗꓴꓸ ꓥ ꓥ꓿ ꓧꓪꓽ ꓒꓴ ꓟꓯꓼ ꓠꓬ ꓒꓬꓱ ꓠꓴ ꓟ ꓟꓽ ꓚꓰꓹ ꓔꓯ ꓖꓪ ꓟꓽ ꓗꓴꓸ ꓕꓲ ꓢꓯꓼ ꓡꓰ ꓕꓲ ꓢꓯꓼ ꓟ ꓡꓰ ꓒꓬꓱ ꓠꓴ ꓟ ꓔꓯ ꓖꓼ ꓢꓲ ꓠꓲ ꓢꓲ ꓖꓪ ꓫꓵꓽ꓿ ꓟꓬꓱ-ꓢꓲ ꓔꓯ ꓢꓲ ꓢꓳ ꓔ ꓢꓲ ꓟꓽ ꓥ ꓐꓷ ꓠꓬ ꓖꓳ ꓡꓱ ꓮꓽ ꓟꓯꓸ ꓢꓯꓼ ꓖꓪ ꓟꓽ ꓗꓴꓸ ꓫꓵꓽ꓿ ꓖꓳ ꓡꓱ ꓗꓷ ꓡꓰ ꓕꓯ ꓕꓲ ꓐꓱ ꓟ ꓠꓬ ꓘꓰꓸ ꓐꓳ ꓣꓱꓽ ꓡꓯ ꓐꓯˍ ꓟ ꓥ ꓒꓬꓱ ꓠꓴ ꓕꓱ ꓟ ꓣꓱꓽ ꓡꓯ ꓕꓱ ꓡꓱ ꓐꓯ꓿ ꓕꓲ ꓐꓱ ꓟ ꓠꓲ ꓕꓽ ꓣꓱꓽ ꓡꓯ ꓐꓯˍ ꓫꓵꓽ꓿ ꓟꓸ ꓟꓬꓽ ꓟꓽ ꓙꓳ ꓕꓲ ꓐꓯˍ ꓫꓵꓽ꓿ ꓟꓸ ꓟꓬꓽ ꓟꓽ ꓙꓳ ꓐꓯˍ ꓕꓯ ꓣꓱꓽ ꓡꓯ ꓐꓯˍ ꓟ ꓕꓲ ꓜꓴ꓾ ꓕꓽ ꓣꓱꓽ ꓡꓯ ꓐꓯˍ ꓟ ꓕꓲ ꓜꓴ ꓕꓱ ꓡꓱ ꓗꓪ ꓡꓰ ꓫꓵꓽ꓿ ꓙꓲ-ꓢꓴ ꓘꓴ ꓞꓳ ꓡꓰ ꓥꓳ ꓠꓽ ꓡꓯ ꓟꓲ ꓮ ꓟꓶ ꓲ-ꓓꓲ-ꓬ ꓟꓵꓽ ꓡꓰ ꓢꓴ ꓔꓬ ꓗꓪ ꓡꓯꓼ ꓘꓶ ꓛꓲ ꓔꓬ ꓥ ꓚꓲ ꓐꓶ ꓟꓽ ꓣꓱꓽˍ ꓟ ꓙꓲ-ꓢꓴ ꓘꓴ ꓞꓳ꓾ ꓚꓲ ꓐꓶ ꓟꓽ ꓣꓱꓽˍ ꓟ ꓙꓲ-ꓢꓴ ꓘꓴ ꓞꓳ ꓖꓳ ꓟ ꓠꓬ ꓤ ꓟꓶ ꓤ ꓟꓸ ꓟꓲ ꓚ ꓟꓽ ꓓ꓿ ꓮ ꓔꓯ ꓪꓽ ꓘꓴ ꓜꓴꓽ ꓓꓴ ꓕꓱ ꓡꓱ ꓫꓵꓽ ꓗꓪ ꓠꓬ ꓛꓲ ꓐꓶ ꓣꓱꓽ ꓟꓽ ꓓ꓾ ꓟꓶ ꓢꓯꓼ ꓣꓱꓽ ꓟꓽ ꓓ꓾ ꓘꓰ ꓐꓳ ꓣꓱꓽ ꓟꓽ ꓓ꓿ ꓕꓲ ꓫꓵꓽ ꓡꓰ ꓣꓱꓽ ꓓꓻ ꓟ ꓠꓬ ꓟꓯꓸ-ꓗꓴ-ꓩꓴ ꓕꓲ ꓫꓵꓽ ꓣꓱꓽ ꓓꓻ ꓠꓬ ꓟꓯꓸ-ꓗꓴ-ꓩꓴ ꓟ ꓠꓬ ꓑ ꓙꓽ ꓠꓹ ꓟ ꓖꓳ ꓟ ꓠꓬ ꓣꓱꓽ ꓔꓬ ꓥꓳ꓿ ꓡꓯ ꓟꓲ ꓠꓱꓸ ꓐꓯꓼ ꓟ ꓫꓵ ꓡꓰ ꓟ ꓣꓱꓽ ꓖꓳ ꓡꓱ ꓗꓪ ꓓꓳ ꓡ ꓫꓵꓽ ꓥ ꓥ꓿ ꓖꓳ ꓡꓱ ꓟꓲ ꓪꓴ-ꓢ ꓐꓯ ꓘꓶꓽ ꓗꓪ ꓐꓯˍ ꓟ ꓠꓬ ꓚꓲ ꓠꓲꓹ ꓕꓱ ꓟ ꓑꓶꓸ ꓓꓴ ꓣꓳ ꓠꓬ ꓪꓴ-ꓢ ꓕꓳ ꓶ ꓗꓪ ꓙꓳˍ ꓟ ꓟꓸ ꓘꓶꓽ ꓗꓪ ꓙꓳˍ ꓟ ꓔꓯ ꓙꓽ ꓜꓲꓼ ꓐ ꓡ ꓥ꓿ ꓕꓱ ꓡꓱ ꓐꓯ ꓫꓵꓽ ꓥ ꓥ꓿ ꓖꓳ ꓡꓱ ꓧꓪꓽ ꓒꓴ ꓟꓵꓽ ꓗꓪ ꓗꓴꓷꓼ ꓔꓶꓸˍ ꓕꓯ ꓮ-ꓟꓷ-ꓣꓷ-ꓗ ꓗꓴꓷꓼ ꓕꓱ ꓟ ꓔꓶꓸˍ ꓕꓯ ꓙꓵꓽ ꓗ ꓕꓱ ꓟ ꓬꓲ ꓪꓽ ꓗꓴꓷꓼ ꓗꓪ ꓟ ꓙꓵꓽ ꓗ ꓮꓽ ꓚꓵ ꓠꓬ ꓢꓲꓽ ꓫꓬ ꓕꓳ ꓶ ꓗꓪ ꓙꓳ ꓣꓴ ꓔ ꓫꓵꓽ꓿ ꓖꓳ ꓡꓱ ꓟꓬ ꓟꓶ ꓗꓸ ꓠꓯꓸ ꓗꓸ ꓠꓯꓸ ꓥꓳ ꓐꓯ ꓠꓬ ꓢꓲꓽ ꓫꓬ ꓕꓳ ꓶ ꓟ ꓙꓳꓽ ꓦꓲ ꓗꓪ ꓟꓸ ꓟꓽ ꓓ ꓓꓴ꓾ ꓙꓳꓽ ꓦꓲ ꓗꓪ ꓪꓽ ꓘꓴ ꓟꓽ ꓓ ꓓꓴ꓾ ꓪꓴ-ꓢ ꓐꓯ ꓘꓶꓽ ꓔꓯ ꓔꓳꓹˍ ꓟ ꓮꓽ ꓟꓬꓹ ꓕꓱ ꓡꓱ ꓬꓰ ꓓꓳ ꓡ ꓫꓵꓽ꓿ ꓖꓳ ꓟ ꓠꓬ ꓗꓴꓷꓼ ꓐꓬ ꓡꓰ ꓚꓱꓹ ꓥ ꓫꓵꓽ꓿ ꓖꓳ ꓡꓱ ꓬꓰ ꓢꓴ ꓔꓯ ꓠꓬ ꓖꓳ ꓡꓱ ꓬꓰˍ ꓟ ꓗꓪ ꓐꓰ ꓟꓶꓽ ꓬꓰ ꓝꓸ ꓥꓳ꓿ ꓬꓴ-ꓔ ꓡ ꓞꓳ ꓐꓴ ꓠꓬ ꓪꓴ-ꓢ ꓙꓵꓽ ꓗ ꓙꓳˍ꓾ ꓙꓵꓽ ꓗ ꓙꓳ ꓢꓴ ꓔꓯ ꓙꓵꓽ ꓗ ꓕꓱ ꓟ ꓠꓬ ꓚꓵ ꓚꓵ ꓐꓯ ꓕꓯ ꓙꓵꓽ ꓗ ꓗꓪ ꓙꓳ ꓢꓯꓼ ꓟꓬ ꓟꓶ ꓟꓽ ꓓ ꓥ꓿ ꓛꓳ ꓐꓲ ꓡꓰ ꓟꓽ ꓘꓴꓻ ꓟ ꓑꓶꓸ ꓓꓴ ꓢꓯꓼ ꓟꓬ ꓟꓶ ꓟꓽ ꓓ ꓕꓯ ꓬꓰ-ꓢꓴ ꓗꓪ ꓐꓰ ꓣꓳ ꓔꓯ ꓬꓲ ꓫꓵꓼ ꓕꓲ ꓚꓱꓹ ꓒꓴ ꓖꓶ ꓡ ꓟ ꓠꓬ ꓢꓯꓼ ꓟꓬ ꓟꓶ ꓚꓱꓹ꓿ ꓖꓳ ꓡꓱ ꓠꓬꓲ ꓙꓵꓽ ꓗ ꓛꓳ ꓔꓬ ꓢꓴ ꓕꓲ ꓓꓰꓽ ꓜꓴ ꓟ ꓟꓲ ꓢꓯꓼ ꓟꓬ ꓟꓶ ꓠꓲꓹ ꓫꓵˍ ꓠꓬ ꓬꓰ-ꓢꓴ ꓔꓯ ꓙꓵꓻ ꓠ ꓗꓹ ꓫꓵꓽ꓿ ꓮ ꓐꓶꓽ ꓞꓳ ꓥ ꓟꓲ ꓢꓯꓼ ꓟꓬ ꓟꓶ ꓠꓲꓹ ꓫꓵˍ ꓠꓬ ꓬꓰ-ꓢꓴ ꓔꓯ ꓙꓵꓻ ꓠ ꓗꓹ ꓫꓵꓽ꓿ ꓚꓲ ꓠꓲꓹ ꓕꓱ ꓟ ꓗꓪ ꓐꓬ ꓡꓰ ꓟ ꓡꓳ ꓫꓵꓽ꓿ ꓚꓲ ꓠꓲꓹ ꓕꓱ ꓟ ꓠꓬ ꓙꓲˍ ꓟ ꓟꓽ ꓙꓲˍ ꓟ ꓔꓯ ꓢꓷꓸ ꓗꓴˍ ꓟ ꓠꓲꓹ ꓟ ꓔꓯ ꓐꓯ ꓔꓬ ꓫꓵꓽ꓿ ꓕꓯ ꓗꓴꓸ ꓦꓰꓽ ꓗꓴꓸ ꓕꓱ ꓟ ꓬꓰ ꓠꓬ ꓙꓲ꓾ ꓕꓱ ꓟ ꓬꓰ ꓠꓬ ꓟꓽ ꓙꓲ꓿ ꓕꓱ ꓡꓱ ꓐꓯˍ ꓟ ꓓꓵꓽ ꓙꓽ ꓓꓳ ꓡ ꓟ ꓞꓳ ꓘꓹ ꓗꓪ ꓞꓳ ꓪꓴꓽ ꓐꓴ ꓡꓰ ꓙꓲˍ ꓕꓯ ꓞꓳ ꓘꓹ ꓗꓪ ꓕꓱ ꓡꓱ ꓫꓵꓽ ꓬꓰ ꓟꓽ ꓓ꓾ ꓕꓱ ꓡꓱ ꓫꓵꓽ ꓬꓰ ꓟꓽ ꓓ ꓔꓯ ꓐꓯˍ ꓟ ꓗꓷ ꓚꓲ ꓠꓲꓹ ꓕꓱ ꓟ ꓗꓪ ꓚꓳ ꓓꓳ ꓡ ꓫꓵꓽ꓿ ꓮ ꓕꓯ ꓖꓳ ꓡꓱ ꓫꓵꓽ ꓗꓪ ꓚꓳ ꓣꓳ ꓪꓴ-ꓢ ꓔꓯ ꓢꓷꓸ ꓐ ꓡ ꓥ ꓐꓯ ꓫꓵꓽ ꓥ꓿ ꓚꓲ ꓠꓲꓹ ꓕꓱ ꓟ ꓗꓪ ꓚꓳ ꓣꓳ ꓟꓬ ꓢꓶꓽ ꓡꓰ ꓡꓳꓸ ꓟꓳˍ ꓟ ꓗꓪ ꓚꓳ ꓚꓲ ꓠꓲꓹ ꓗꓪ ꓚꓳ ꓚꓰꓼ ꓢꓴ ꓙꓳˍ ꓟ ꓪꓴ-ꓢ ꓔꓯ ꓢꓷꓸ ꓐ ꓡ ꓠꓬꓲ ꓚꓲ ꓠꓲꓹ ꓕꓱ ꓟ ꓠꓬ ꓚꓲ ꓛꓬ ꓐꓱ ꓶ ꓮꓸ ꓫꓵ ꓒꓬꓱꓼ ꓡꓳ ꓐꓯˍ ꓙꓵꓽ ꓗ ꓒꓬꓱꓼ ꓡ ꓠꓴ꓿ ꓖꓳ ꓡꓱ ꓠꓬꓲ ꓕꓯ ꓟꓵꓽ ꓗꓪ ꓟꓲ ꓕꓯ ꓟꓵꓽ ꓙꓵꓽ ꓗ ꓔꓶ ꓔ ꓢꓲꓽ ꓫꓬ ꓕꓳ ꓶ ꓥ ꓢꓲ ꓔꓶ ꓔ ꓫꓵꓽ ꓟꓽ ꓥ꓿ ꓚꓲ ꓠꓲꓹ ꓗꓪ ꓚꓳ ꓔꓶ ꓔ ꓫꓵꓽ꓿ ꓡ ꓚꓲ ꓠꓲꓹ ꓗꓪ ꓚꓳ ꓔꓶ ꓔ ꓟ ꓙꓵꓽ ꓗ ꓖꓳ ꓟ ꓠꓬ ꓛꓳ ꓠ ꓗꓹ ꓫꓵꓽ꓿ ꓟꓽ ꓛꓳ ꓢꓴ ꓠꓬ ꓛꓬꓻ ꓖꓴ ꓙꓳˍ ꓫꓵꓽ꓿ ꓮ ꓖꓳ ꓟ ꓐꓰ ꓕꓲ ꓡꓰ ꓥꓳ ꓬꓴ-ꓔ ꓡ ꓞꓳ ꓐꓴ ꓙꓵꓽ ꓗ ꓙꓳ ꓡꓰꓳ꓿ ꓟꓳ-ꓫꓲ ꓗꓪ ꓐꓰ ꓡꓻ ꓟ ꓙꓵꓽ ꓗ ꓙꓳ ꓡꓰˍ ꓟꓲ ꓟꓽ ꓛꓳ ꓐꓷˍ ꓠꓬ ꓙꓵꓽ ꓗ ꓕꓱ ꓟ ꓡꓰ ꓐꓯ ꓟꓴ ꓘꓶꓽ ꓡ ꓥꓳ꓿ ꓮ ꓕꓯ ꓙꓵꓽ ꓗ ꓕꓱ ꓟ ꓠꓬ ꓟꓬꓽ ꓟꓬꓽ ꓠꓬ ꓝꓴꓲ ꓖꓴ ꓟꓳꓸ ꓖꓶ ꓢꓴ ꓥ ꓕꓱ ꓐꓯˍ ꓫꓵꓽ ꓥ꓿ ꓕꓽ ꓬꓰ ꓐꓯˍ ꓟ ꓬꓰ ꓖꓶ ꓕꓯ ꓝꓴꓲ꓾ ꓕꓽ ꓬꓰ ꓐꓯˍ ꓟ ꓬꓰ ꓖꓶ ꓕꓯ ꓝꓴꓲ꓿ ꓖꓳ ꓡꓱ ꓠꓬꓲ ꓙꓵꓽ ꓗ ꓕꓱ ꓟ ꓟꓽ ꓙꓳˍ ꓠꓬ ꓝꓴꓲ ꓟꓽ ꓙꓳ ꓕꓱ ꓐꓯˍ ꓥ꓿ ꓝꓴꓲ ꓔꓯ ꓟꓽ ꓢꓷꓸ ꓐꓯˍ ꓫꓵꓽ꓿ ꓮ ꓕꓯ ꓝꓴꓲ ꓟꓽ ꓓꓰ꓿ ꓖꓳ ꓡꓱ ꓟꓲ ꓙꓵꓽ ꓗ ꓕꓱ ꓟ ꓙꓳ ꓡ ꓕꓯ ꓙꓵꓽ ꓗ ꓔꓯ ꓛꓬꓻ ꓡꓰˍ ꓟ ꓥ ꓕ ꓑꓳꓸ ꓠꓬ ꓝꓴꓲ ꓕꓱ ꓡꓱ ꓒꓬꓱꓼ ꓡ ꓓꓴ꓿ ꓮ ꓕꓯ ꓛꓬꓻ ꓡꓰˍ ꓟ ꓥ ꓕ ꓑꓳꓸ ꓝꓴꓲ ꓒꓬꓱꓼ ꓡ ꓕꓯ ꓝꓴꓲ ꓕꓱ ꓟ ꓔꓯ ꓖꓼ ꓖꓶ ꓢꓴ꓾ ꓝꓴꓲ ꓕꓱ ꓟ ꓔꓯ ꓫꓬꓻ ꓡꓰ ꓝꓲ ꓢꓴ ꓠꓬ ꓙꓵꓽ ꓗ ꓗꓪ ꓟꓽ ꓙꓳ꓿ ꓬꓰ-ꓢꓴ ꓠꓯꓸꓼ ꓗꓪ ꓙꓳˍ ꓫꓵꓽ꓿ ꓬꓰ-ꓢꓴ ꓡꓰ ꓐꓯˍ ꓟ ꓠꓬ ꓠꓴ ꓪꓽ ꓠꓬ ꓢꓯꓼ ꓟꓬ ꓧꓪ ꓟ ꓢꓲꓽ ꓫꓬ ꓕꓳ ꓶ ꓗꓪ ꓧꓪ ꓕꓯ ꓥ꓿ ꓢꓲꓽ ꓫꓬ ꓕꓳ ꓶ ꓟꓽ ꓓ꓿ ꓬꓰ-ꓢꓴ ꓠꓯꓸꓼ ꓗꓪ ꓓꓻ ꓐꓯˍ ꓟ ꓠꓬ ꓢꓲꓽ ꓫꓬ ꓕꓳ ꓶ ꓠꓬ ꓬꓰ-ꓢꓴ ꓔꓯ ꓢꓷꓸ ꓙ ꓟꓳ ꓙˍ ꓟ꓾ ꓬꓰ-ꓢꓴ ꓔꓯ ꓢꓷꓸ ꓡꓰ ꓠꓹ ꓟ꓾ ꓬꓰ-ꓢꓴ ꓟꓸ ꓘꓶꓽ꓾ ꓪꓴ-ꓢ ꓟꓸ ꓘꓶꓽ꓾ ꓪꓴ-ꓢ ꓙꓵꓽ ꓗ ꓢꓷꓸ ꓡꓰ ꓠꓹ ꓟ ꓖꓴ ꓟꓳꓸ ꓖꓶˍ ꓟ ꓟꓸ ꓖꓶˍ ꓟ ꓥ ꓡꓳ꓿ ꓖꓳ ꓡꓱ ꓠꓬꓲ ꓖꓳ ꓟ ꓔꓯ ꓢꓷꓸ ꓡꓰ ꓕꓯ ꓬꓰ-ꓢꓴ ꓔꓯ ꓧꓪ ꓡꓯ ꓕꓱ ꓐꓯˍ ꓠꓬꓲ ꓒ-ꓡꓲ-ꓢꓷ ꓐꓴ ꓢ-ꓓꓴ-ꓗꓷ ꓐꓴ ꓠꓬ ꓙꓵꓽ ꓗ ꓗꓷ ꓢꓲ ꓙꓵꓽ ꓗ ꓟꓸ ꓒ ꓐꓴ ꓠꓬ ꓙꓵꓽ ꓗ ꓗꓷ ꓢꓲ ꓬꓰ-ꓢꓴ ꓔꓯ ꓟꓽ ꓧꓪ ꓔꓬ ꓫꓵꓽ꓿ ꓖꓳ ꓡꓱ ꓠꓬꓲ ꓙꓵꓽ ꓗ ꓕꓱ ꓟ ꓡꓰ ꓐꓯ ꓟꓴ ꓘꓶꓽ ꓡ ꓥꓳ ꓕꓱ ꓡꓱ ꓐꓯ ꓫꓵꓽ ꓥ ꓥ꓿ ꓖꓳ ꓡꓱ ꓠꓬ ꓤ ꓠꓱ ꓤ ꓐꓴ ꓔꓯ ꓡꓯꓸ ꓡꓰ ꓓꓵꓽ ꓙꓽ ꓓꓴ ꓙꓳˍ ꓙꓲˍ ꓟ ꓟꓽ ꓙꓲˍ ꓟ ꓟꓽ ꓢꓷꓸ꓿ ꓚꓲ ꓠꓲꓹ ꓗꓪ ꓐꓰ ꓬꓰ ꓠ ꓗꓹ ꓟꓽ ꓬꓰ ꓠ ꓗꓹ ꓐꓯˍ ꓟ ꓟꓽ ꓢꓷꓸ ꓢꓴ꓾ ꓟꓽ ꓢꓷꓸ ꓢꓷꓸ ꓫꓵꓻ ꓢꓴ꓿ ꓮ ꓡꓲ ꓥ ꓠ ꓗꓹ꓿ ꓮꓽ ꓢꓳꓹ ꓕꓯ ꓘꓳ ꓡꓱ ꓕꓴ ꓕꓳ ꓗꓪ ꓐꓯˍ ꓟ ꓕꓲ ꓣꓳ ꓟ ꓦ ꓡꓱ ꓕꓲ ꓣꓳ ꓟ ꓟꓽ ꓦ ꓡꓱ ꓢꓲ ꓠꓬꓲ ꓦ ꓡꓱ ꓢꓴ ꓕꓲ ꓪꓽ ꓟ ꓪꓽ ꓘꓴ ꓔꓬ ꓕꓯ ꓬꓲ ꓢꓲ ꓒꓽ ꓔꓯ ꓟꓲ ꓫꓬꓻ ꓡꓰ ꓝꓲˍ ꓐꓯˍ ꓟ ꓠꓬ ꓬꓲ ꓕꓲ ꓦꓲ ꓔꓯ ꓫꓬꓻ ꓡꓰ ꓝꓲˍ ꓥ ꓐꓯˍ ꓫꓵꓽ꓿ ꓢꓯꓼ ꓟꓬ ꓟꓶˍ ꓥ ꓐꓯ ꓫꓵꓽ ꓟꓽ ꓥ ꓥ꓿ ꓪꓴ-ꓢ ꓟꓲꓽ ꓙꓬ ꓗꓪ ꓫꓬꓹ ꓟ ꓒꓬꓱꓼ ꓡ ꓝꓲˍ ꓠꓬꓲ ꓬꓲ ꓤ ꓠꓱ ꓕꓱ ꓟ ꓠꓬ ꓫꓬꓹ ꓡꓰꓳ꓿ ꓦꓵꓻ ꓡ ꓕꓯ ꓫꓬꓹ ꓟ ꓠꓯꓸꓼ ꓗꓪ ꓦꓵꓻ ꓡꓳ꓿ ꓪꓴ-ꓢ ꓘꓴ ꓣꓴ ꓓꓻ ꓟ ꓡ ꓞꓳ ꓒꓬꓱꓼ ꓡꓳ꓿ ꓢꓯꓼ ꓟꓬ ꓟꓶ ꓠꓹ ꓟ ꓠꓬ ꓬꓲ ꓙꓲ ꓗꓴꓸ ꓡ ꓕꓯ ꓝꓴꓲ ꓬꓰ ꓗꓴꓸ ꓡ ꓕꓯ ꓚꓲ ꓠꓲꓹ ꓕꓱ ꓟ ꓗꓪ ꓐꓰ ꓙꓲˍ ꓟ ꓟꓽ ꓙꓲˍ ꓟ ꓔꓯ ꓢꓷꓸ ꓗꓴꓸ ꓡ ꓕꓯ ꓞꓳ ꓟꓳꓽ ꓡꓰ ꓟꓸ ꓔ ꓟ ꓗꓪ ꓐꓰ ꓙꓽ ꓜꓲꓼ ꓡꓰ ꓕꓯ ꓝꓴꓲ ꓠꓯꓸ ꓬꓰ ꓔꓬ ꓐ ꓠꓬ ꓟꓽ ꓦ ꓡꓱ ꓡ ꓐꓷˍ ꓠꓬ ꓐꓯ ꓟꓴ ꓗꓪ ꓓꓵꓽ ꓡꓰˍ ꓟꓽ ꓓꓵꓽ ꓡꓰˍ꓾ ꓓꓵꓽ ꓡꓰˍ ꓥꓳ ꓐꓯˍ ꓫꓵꓽ꓿ ꓖꓳ ꓡꓱ ꓟꓲ ꓖꓳ ꓡꓱ ꓟꓽ ꓢꓷꓸ ꓕꓯ ꓫꓵꓻ ꓐꓷˍ ꓠꓬ ꓮ ꓡꓲ ꓗꓷ ꓡꓰ ꓤ ꓠꓱ ꓤ ꓐꓴ ꓡꓰ ꓬꓰ ꓟꓽ ꓐꓯ ꓔꓯ ꓬꓰ-ꓢꓴ ꓡꓰ ꓤ ꓠꓱ ꓤ ꓐꓴ ꓡꓰ ꓬꓰ ꓐꓯ ꓔꓯ ꓫꓵꓽ ꓟꓽ ꓢꓷꓸ ꓢꓴ ꓤ ꓠꓱ ꓤ ꓡꓰ ꓐꓰ ꓬꓰ ꓐꓯ ꓫꓵꓽ ꓟꓽ ꓥ ꓥ꓿ ꓤ ꓠꓱ ꓤ ꓕꓲ ꓕꓲ ꓠꓶꓸ ꓟ ꓠꓬ ꓪꓴꓽ ꓓꓰ ꓡ ꓢꓴ ꓠꓲꓹ ꓟ ꓦꓶ ꓗꓴꓸ ꓢꓴ ꓡꓰ ꓐꓰ ꓟꓽ ꓗꓹ꓿ ꓤ ꓠꓱ ꓤ ꓠꓬ ꓠꓲꓹ ꓟ ꓦꓶ ꓐꓯ ꓕꓲ ꓑꓸ ꓠꓽ ꓡꓰꓳ꓿ ꓓꓶꓽ ꓠꓬꓲ ꓔꓲꓸ ꓠꓬꓲ ꓖꓶ ꓥꓪ ꓐꓯ ꓖꓶ ꓑꓸ ꓠꓽ ꓡꓰꓳ꓿ ꓮ ꓟꓯꓸ ꓐꓯ ꓮ ꓟꓯꓸ ꓐꓯ ꓦ ꓖꓶ ꓮ ꓑ ꓐꓯ ꓮ ꓐ ꓮ ꓟ ꓕꓲ ꓐꓯ ꓡ ꓥ꓿ ꓬꓲ ꓠꓲꓹ ꓟ ꓗꓪ ꓟꓽ ꓗꓶ ꓔ ꓦꓬꓼ ꓮ ꓖꓳ ꓟ ꓡꓰ ꓐꓰ ꓗꓹ ꓟ ꓬꓲ ꓫꓱꓹ ꓙꓳ ꓝꓲ ꓪꓴ-ꓢ ꓤ ꓠꓱ ꓐꓴ ꓠꓲꓹ ꓟ ꓕꓽ ꓗꓶ ꓕꓽ ꓦꓶ ꓡꓯꓽ ꓘꓳ ꓦꓶ ꓗꓷ ꓟꓲ ꓟꓲꓽ ꓟꓲ ꓕꓽ ꓓꓵꓽ ꓡꓰ ꓝꓲ ꓐꓱ ꓡ ꓥ꓿ ꓕꓲ ꓠꓬꓲ ꓡꓱꓸꓼ ꓠꓲꓹ ꓟ ꓗꓪ ꓕꓽ ꓗꓶ ꓔ ꓤ ꓠꓱ ꓤ ꓐꓴ ꓠꓬ ꓖꓳ ꓡꓱ ꓟꓽ ꓗꓶ ꓔ꓿ ꓖꓳ ꓡꓱ ꓠꓬꓲ ꓖꓳ ꓡꓱ ꓬꓰ ꓐꓷ ꓠꓬ ꓞꓳ ꓫꓵꓻ ꓤ ꓕꓯ ꓡꓰ ꓫꓵꓻ ꓢꓴ ꓐꓹ ꓐ ꓟꓹ ꓟ ꓪꓽ ꓘꓴ ꓢꓲ ꓠꓬꓲ ꓫꓬꓻ ꓡꓰ ꓟ ꓠꓯꓸꓼ ꓗꓪ ꓦꓵꓻ ꓡ ꓢꓴ ꓠꓬ ꓮ ꓡꓯꓸ ꓟꓲ ꓢꓯꓼ ꓟꓬ ꓗꓪ ꓓꓵꓽ ꓡꓰ ꓥꓳ꓿ ꓖꓳ ꓡꓱ ꓟꓲ ꓝꓴꓲ ꓬꓰ ꓗꓴꓸ ꓡ ꓕꓯ ꓐꓹ ꓐ ꓟꓹ ꓟ ꓟꓸ ꓘꓶꓽ ꓔꓯ ꓟꓽ ꓠ ꓡꓳ꓿ ꓪꓴ-ꓢ ꓟꓸ ꓘꓶꓽ ꓕꓱ ꓟ ꓔꓯ ꓟꓽ ꓠ ꓡꓳ꓿ ꓟꓽ ꓙꓲˍ ꓟ ꓬꓰ ꓕꓯ ꓛꓬꓻ ꓖꓴ ꓥꓳꓽ ꓗꓪ ꓓꓵꓽ ꓡꓰ ꓝꓴꓲ ꓗꓪ ꓓꓵꓽ ꓡꓰ ꓐꓯˍ ꓟ ꓢꓷꓸˍ ꓟꓲ ꓬꓰ ꓔꓬ ꓕꓯ ꓢꓯꓼ ꓟꓬ ꓠꓯꓸꓼ ꓗꓪ ꓓꓵꓽ ꓡꓰ ꓟꓽ ꓓꓳ꓿ ꓮ ꓟꓶ ꓣꓳ ꓪꓴ-ꓢ ꓦ ꓡꓱ ꓢꓴ ꓐꓴ ꓥ ꓟꓲ ꓪꓴ-ꓢ ꓕꓳ ꓶ ꓔꓯ ꓵ ꓔꓬ ꓠꓬ ꓢꓳ ꓔꓬ ꓠꓬ ꓣꓳ ꓠꓲꓹ ꓟ ꓗꓪ ꓓꓵꓽ ꓙ ꓗꓪ ꓟ ꓗꓪ ꓐꓰ ꓮ ꓡꓲ ꓫꓵꓽ ꓬꓰ ꓠ ꓗꓹ ꓟꓽ ꓗꓹ ꓐꓯˍ ꓟ ꓣꓳ ꓓꓵꓽ ꓙ ꓗꓪ ꓟ ꓡꓰ ꓟꓽ ꓞꓲ ꓪꓴ-ꓢ ꓐꓯ ꓘꓶꓽ ꓗꓪ ꓟꓲ ꓙꓳˍ꓿ ꓖꓳ ꓟ ꓔꓯ ꓟꓲ ꓣꓳ ꓵ ꓟꓶ ꓡꓰˍ ꓟꓲ ꓮꓸ ꓫꓵ ꓬꓰˍ ꓟꓲ ꓓꓻ ꓥꓳ ꓐꓯ ꓔꓬ ꓐꓷˍ ꓠꓬ ꓮꓸ ꓫꓵ ꓗꓪ ꓓꓵꓽ ꓡꓰ ꓔꓬ ꓐꓯ ꓟꓴ ꓗꓪ ꓓꓵꓽ ꓡꓰ ꓔꓬ ꓫꓵꓽ ꓥ꓾ ꓝꓴꓲ ꓗꓪ ꓓꓵꓽ ꓡꓰ ꓔꓬ ꓫꓵꓽ ꓥ꓿ ꓖꓳ ꓡꓱ ꓠꓬꓲ ꓖꓳ ꓟ ꓔꓯ ꓣꓳ ꓢꓷꓸ ꓠ ꓗꓹ ꓥ ꓕꓱ ꓡꓱ ꓐꓯ ꓫꓵꓽ ꓥꓳ ꓥ꓿ ꓠ ꓠꓬꓲ ꓓꓴ ꓙꓳ ꓢꓲ ꓥꓪ ꓕꓱ ꓟ ꓗꓪ ꓐꓰ ꓬꓲ ꓪꓽ ꓠꓲꓹ ꓟ ꓗꓪ ꓐꓳ ꓔ ꓟ ꓙꓵꓽ ꓗ ꓠꓬ ꓟꓳꓸ ꓖꓶ ꓓꓳ ꓡ ꓢꓲ ꓬꓲ ꓪꓽ ꓓꓵꓽ ꓙˍ ꓟ ꓠꓬꓲꓽ ꓗꓴꓸ ꓚꓸ ꓗꓪ ꓔꓳꓹ ꓡꓯꓽ ꓘꓳ ꓓꓴ ꓙꓳˍ ꓕꓯ ꓬꓲ ꓪꓽ ꓠꓽ ꓦꓲ ꓠꓲꓹ ꓢꓷꓸ ꓙ ꓟꓳ ꓙ ꓥ ꓠꓬ ꓬꓲ ꓔꓯ ꓒꓶꓻ ꓔꓳꓹˍ ꓥꓳ꓿ ꓦꓲ ꓠꓲꓹ ꓕꓱ ꓟ ꓡꓰ ꓢꓷꓸ ꓙ ꓟꓳ ꓙ ꓡ ꓓꓴ ꓐꓯ ꓟꓴ ꓘꓶꓽ ꓡ ꓔꓯ ꓢꓷꓸ ꓙ ꓟꓳ ꓙ ꓡ ꓐꓯˍ ꓟ ꓠꓽ ꓥ꓿ ꓦꓲ ꓠꓲꓹ ꓙꓳˍ ꓟ ꓚꓲ ꓠꓲꓹ ꓔꓯ ꓟ ꓗꓪ ꓐꓰ ꓠꓴ ꓟꓽ ꓙꓲ ꓟ ꓢꓷꓸ ꓡꓰ ꓢꓲ ꓠꓬꓲ ꓟꓽ ꓙꓲ ꓟ ꓬꓰ ꓔꓬ ꓐꓷˍ ꓠꓬ ꓦꓲ ꓠꓲꓹ ꓚꓲ ꓠꓲꓹ ꓕꓱ ꓟ ꓡꓰ ꓠꓴ ꓔꓯ ꓢꓷꓸ ꓙ ꓟꓳ ꓙ ꓥꓳ ꓐꓯ ꓫꓵꓽ ꓥ꓿ ꓮ ꓕꓽ ꓣꓳ ꓟꓲ ꓠꓯ ꓕꓱ ꓟ ꓗꓪ ꓡꓰ ꓕꓲ ꓔꓳꓸ ꓗꓪ ꓔꓬ ꓢꓲ ꓪꓴ-ꓢ ꓟꓽ ꓠꓲꓹ ꓒꓴ ꓫꓵꓽ ꓬꓰ ꓗꓷ ꓐꓷˍ ꓠꓬ ꓟꓲ ꓠꓯ ꓡꓰ ꓢꓷꓸ ꓙ ꓟꓳ ꓙ ꓡ ꓥꓳ꓿ ꓕꓱ ꓡꓱ ꓐꓯˍ ꓟ ꓡꓰ ꓐꓰ ꓣꓳ ꓚꓲ ꓠꓲꓹ ꓣꓳ ꓠꓯꓸꓼ ꓗꓪ ꓙꓳˍ ꓟ ꓠꓲꓹ ꓟ ꓙꓲˍ ꓟ ꓟꓽ ꓙꓲˍ ꓟ ꓔꓯ ꓓꓵꓽ ꓙꓽ ꓗꓴˍ ꓟ ꓐꓱ ꓗꓴˍ ꓟ ꓠꓲꓹ ꓟ ꓕꓱ ꓟ ꓡꓰ ꓢꓷꓸ ꓙ ꓟꓳ ꓙ ꓥꓳ꓿ ꓮ ꓡꓲ ꓐꓯ ꓠꓬ ꓕꓱ ꓗꓪ ꓐꓯ ꓕꓯ ꓙꓵꓽ ꓗ ꓟꓬꓱꓽ ꓕꓱ ꓟ ꓗꓪ ꓐꓰ ꓬꓲ ꓪꓽ ꓠꓲꓹ ꓟ ꓗꓪ ꓐꓳ ꓔ ꓟ ꓙꓵꓽ ꓗ ꓟꓬꓱꓽ ꓟꓳꓸ ꓖꓶ ꓓꓳ ꓡ ꓢꓲ ꓠꓲꓹ ꓟ ꓗꓪ ꓐꓳ ꓔ ꓟ ꓙꓵꓽ ꓗ ꓟꓬꓱꓽ ꓐꓯˍ ꓟ ꓠꓬ ꓚꓰ ꓠꓲꓹ ꓗꓪ ꓐꓰ ꓓꓵꓽ ꓙꓽ ꓓꓳ ꓡ ꓟ ꓬꓰ ꓓꓻ ꓟꓽ ꓬꓰ ꓓꓻ ꓬꓰ ꓠ ꓗꓹ ꓟꓽ ꓬꓰ ꓠ ꓗꓹ ꓕꓱ ꓡꓱ ꓬꓰ ꓠꓬ ꓝꓴꓲ ꓥꓳ ꓕꓱ ꓡꓱ ꓬꓰ ꓠꓬ ꓛꓬꓻ ꓖꓴ ꓗꓪ ꓟꓽ ꓓꓵꓽ ꓡꓰ ꓐꓯˍ ꓟ ꓖꓳ ꓡꓱ ꓓꓵꓽ ꓙꓽ ꓗꓴˍ ꓟ ꓖꓳ ꓟ ꓠꓬ ꓙꓵꓽ ꓗ ꓥ ꓐꓯ ꓫꓵ꓿ ꓟꓸ ꓘꓶꓽ ꓛꓳ ꓠ ꓗꓹ ꓟ ꓕꓲ ꓫꓵꓽ ꓥꓳ꓿ ꓖꓳ ꓡꓱ ꓠꓬꓲ ꓪꓽ ꓓꓵꓽ ꓙˍ ꓟ ꓠꓬꓲꓽ ꓗꓴꓸ ꓚꓸ ꓗꓪ ꓔꓳꓹ ꓡꓯꓽ ꓘꓳ ꓓꓴ ꓙꓳˍ ꓕꓯ ꓠꓽ ꓕꓱ ꓕꓽ ꓬꓰ ꓐꓯ ꓬꓰ ꓠꓬ ꓟꓽ ꓜꓳꓽ ꓐꓯˍ ꓟ ꓢꓷꓸ ꓢꓲ ꓟꓽ ꓜꓳꓽˍ ꓟ ꓬꓰ ꓔꓬ ꓐꓷˍ ꓠꓬ ꓢꓷꓸ ꓔ ꓟ ꓐꓰ ꓬꓰ ꓔꓬ ꓟ ꓠꓬ ꓕꓱ ꓡꓱ ꓔꓳꓹ ꓡꓯꓽ ꓘꓳ ꓡꓱ ꓐꓯ ꓫꓵꓽ ꓥ꓿ ꓕꓲ ꓫꓵꓽ ꓟꓽ ꓗꓷ ꓡꓰ ꓫꓵꓽ ꓟꓽ ꓬꓰ ꓠꓹ ꓟ ꓣꓳ ꓢꓷꓸ ꓡꓰ ꓢꓲ ꓟꓽ ꓬꓰ ꓐꓯ ꓠꓬ ꓧꓳꓹ ꓡꓰ ꓫꓵꓽ ꓟꓽ ꓬꓰ ꓠ ꓗꓹ ꓕꓱ ꓟ ꓠꓬ ꓝꓴꓲ ꓥ ꓛꓬꓻ ꓡꓰˍ ꓥ ꓐꓯˍ ꓟ ꓢꓷꓸ ꓢꓲ ꓠꓬꓲ ꓛꓬꓻ ꓡꓰˍ ꓟ ꓔꓯ ꓬꓰ ꓔꓬ ꓐꓷˍ ꓠꓬ ꓔꓳꓹ ꓡꓯꓽ ꓧꓪ ꓥꓳ ꓐꓯ ꓫꓵꓽ ꓥ꓿ ꓠꓴ ꓢꓷꓸ ꓔ ꓟ ꓐꓰ ꓠꓴ ꓬꓰ ꓓꓳ ꓡ ꓟ ꓕꓱ ꓡꓱ ꓔꓳꓹ ꓡꓯꓽ ꓧꓳ ꓡꓰꓳ꓿ ꓖꓳ ꓡꓱ ꓔꓳꓹ ꓡꓯꓽ ꓧꓪ ꓟ ꓑꓶꓸ ꓓꓴ ꓦꓲ ꓠꓲꓹ ꓡꓰ ꓢꓷꓸ ꓙ ꓟꓳ ꓙ ꓥ ꓠꓬ ꓬꓲ ꓪꓽ ꓔꓯ ꓒꓶꓻ ꓔꓳꓹˍ ꓥꓳ ꓓꓴ꓿ ꓦꓲ ꓠꓲꓹ ꓕꓱ ꓟ ꓠꓬ ꓢꓷꓸ ꓙ ꓟꓳ ꓙ ꓓꓴ ꓒꓬꓱꓼ ꓡ ꓥꓳ꓿ ꓙꓵꓽ ꓗ ꓟꓽ ꓙꓳ ꓢꓴ ꓕꓲ ꓧꓳꓽ ꓟ ꓔꓯ ꓐꓯ ꓔꓬ ꓥ꓿ 16 ꓕꓱ ꓟꓬ ꓫꓵꓽ ꓠꓬ ꓥꓪ ꓡꓰ ꓚ ꓔꓬ ꓟ ꓶꓼ ꓓꓳ ꓫꓱꓹ ꓓꓳ ꓗꓪ ꓐꓯ ꓔ ꓟ ꓡꓰ ꓐꓰ ꓪꓴ-ꓢ ꓡꓰ ꓬꓰ-ꓢꓴ ꓙꓲ-ꓢꓴ ꓗꓪ ꓐꓰ ꓞꓳ ꓤ ꓠꓲꓹ ꓟ ꓗꓪ ꓚꓲ ꓔ ꓟ ꓔꓯ ꓐꓯ ꓟꓴ ꓘꓶꓽˍ ꓟ ꓦꓬꓼ ꓠꓬꓲ ꓗꓪ ꓟꓳꓸ ꓖꓶ ꓓꓳ ꓡ ꓥꓳ꓿ ꓐꓯ ꓟꓴ ꓘꓶꓽˍ ꓟ ꓕꓲ ꓠꓬꓲ ꓙꓳˍ ꓥꓳ꓿ ꓐꓯ ꓟꓴ ꓘꓶꓽ ꓢꓴ ꓠꓬ ꓬꓰ-ꓢꓴ ꓥꓳ꓾ ꓬꓰ-ꓢꓴ ꓙꓲ-ꓢꓴ ꓥꓳ꓿ ꓖꓳ ꓕꓲ ꓠꓬꓲ ꓗꓪ ꓠꓬ ꓠꓲꓹ ꓟ ꓗꓪ ꓚꓲ ꓔ꓾ ꓚꓲ ꓔ ꓐꓯ ꓔꓯ ꓚꓲ ꓠꓲꓹ ꓗꓪ ꓐꓰ ꓢꓷꓸ ꓔ ꓢꓲ ꓚꓲ ꓔ ꓥꓳ ꓠꓯ ꓥ꓿ ꓟꓽ ꓬꓰ ꓠ ꓗꓹ ꓐꓯˍ ꓟ ꓬꓰ ꓗꓷ ꓝꓴꓲ ꓬꓰ ꓗꓷˍ ꓟꓲ ꓪꓴ-ꓢ ꓟꓲꓽ ꓙꓬ ꓗꓪ ꓣꓳ ꓟꓽ ꓬꓲ ꓓꓵꓽ ꓙ ꓒꓳꓹ ꓡꓰ ꓡ ꓟ ꓟꓽ ꓙꓳ꓾ ꓠꓲꓹ ꓟ ꓡꓶꓸˍ ꓟ ꓟꓽ ꓙꓳ ꓢꓲ ꓕꓲ ꓚꓵ ꓗꓷ ꓔ ꓕꓯ ꓟꓲ ꓓꓳ ꓡ ꓥꓳ ꓐꓯˍ ꓫꓵ꓿ ꓖꓳ ꓕꓲ ꓠꓬꓲ ꓗꓪ ꓟꓲ ꓓꓳ ꓡ ꓥꓳ꓿ ꓪꓴ-ꓢ ꓟꓲꓽ ꓙꓬ ꓗꓪ ꓚꓵ ꓔ ꓐ ꓡ ꓟ ꓮꓸ ꓫꓵˍ ꓟꓲ ꓟꓽ ꓙꓳ꓿ ꓐꓶꓽ ꓞꓳ ꓔꓯˍ ꓟꓲ ꓖꓳ ꓡꓱ ꓥꓳ꓿ ꓬꓴ-ꓔ ꓡ ꓞꓳ ꓔꓯˍ ꓟꓲ ꓖꓳ ꓡꓱ ꓥꓳ꓿ ꓟꓽ ꓛꓳ ꓢꓴ ꓮꓽ ꓙꓵ ꓔꓯ ꓖꓳ ꓡꓱ ꓗꓷ ꓡꓰˍ ꓥꓳ꓿ ꓕꓱ ꓡꓱ ꓐꓯˍ ꓟ ꓥꓳ ꓥ꓿ ꓖꓳ ꓡꓱ ꓠꓬꓲ ꓐꓯ ꓟꓴ ꓗꓪ ꓐꓰ ꓡꓲ ꓗꓷ ꓟꓽ ꓓ꓿ ꓠꓲꓹ ꓟ ꓗꓪ ꓚꓵ ꓔ ꓟ ꓮꓽ ꓙꓵ ꓔꓯ ꓐꓯ ꓟꓴ ꓘꓶꓽ ꓢꓴ ꓡꓲ ꓐꓯ ꓟꓴ ꓘꓶꓽ ꓡ ꓕꓯ ꓮꓽ ꓙꓵ ꓡꓱꓸꓼ ꓟꓲ ꓓꓳ ꓡ ꓥꓳ꓿ ꓖꓳ ꓡꓱ ꓠꓬꓲ ꓶꓼ ꓓꓳ ꓑ ꓙꓽ ꓢꓴˍ ꓟꓲ ꓶꓼ ꓓꓳ ꓔꓯ ꓛꓳ ꓢꓲ ꓟꓽ ꓙꓲ ꓠꓬ ꓐꓯ ꓟꓴ ꓘꓶꓽ ꓡ ꓥꓳ꓿ ꓶꓼ ꓓꓳ ꓔꓯ ꓙꓲ ꓢꓲ ꓠꓬꓲ ꓟꓽ ꓛꓳˍ ꓟꓲ ꓐꓯ ꓟꓴ ꓘꓶꓽ ꓡ ꓥꓳ꓿ ꓟꓽ ꓙꓲ ꓢꓲ ꓟꓽ ꓐ ꓙꓽ ꓢꓴ ꓔꓯˍ ꓟꓲ ꓐꓯ ꓟꓴ ꓘꓶꓽ ꓡ ꓥꓳ꓿ ꓕꓱ ꓟ ꓑꓶꓸ ꓓꓴ ꓶꓼ ꓓꓳ ꓫꓱꓹ ꓓꓳ ꓠꓬ ꓡꓰ ꓬꓰ ꓐꓯˍ ꓕꓲ ꓟꓲ ꓠꓯ ꓡꓱꓸꓼ ꓗꓪ ꓡꓰ ꓐꓯˍ ꓚ ꓙꓰ ཚུལ་བཞིན་ཚུལ་བཞིན ꓥ ꓔ ꓑꓳꓸ ꓔꓯ ꓢꓷꓸ ꓡꓰ ꓝꓲ ꓕꓱ ꓡꓱ ꓐꓯ ꓫꓵꓽ ꓥ ꓟ ꓠꓬꓲꓸ ꓟꓲ ꓟ ꓦꓲ ꓠꓬꓲ ꓗꓪ ꓐꓯ ꓕꓯ ꓟꓽ ꓑ ꓙꓽ ꓟ ཚུལ་བཞིན ꓐꓯ ꓠꓬ ꓡ ꓟꓽ ꓙꓳ ꓠ ꓛꓲ ꓥꓳ ꓥ ꓟꓲ ꓠꓯ ꓕꓱ ꓟ ꓗꓪ ꓠꓬ ꓟꓽ ꓦ ꓡꓱ ꓢꓴ ꓐꓯˍ ꓟ ꓠꓬ ꓟꓬꓸ ꓙꓳ ꓥꓳ ꓖꓳ ꓡꓯ ꓟꓲ ꓟꓽ ꓑ ꓙꓽ ꓐꓯˍ ꓟ ꓠꓬ ꓘꓶꓸ ꓟꓽ ꓙꓳ꓿ ꓮ ꓟꓶ ꓟꓴ-ꓢꓲ-ꓡꓲ ꓐꓯˍ ꓟ ꓔꓯ ꓠꓴ ꓪꓽ ꓢꓲ ꓲ-ꓢ-ꓡ ꓐꓯˍ ꓟ ꓐꓰ ꓟꓴ-ꓢꓲ-ꓡꓲ ꓟ ꓠꓬ ꓕꓲ ꓫꓬꓼ ꓥ ꓥ꓿ ꓟꓴ-ꓢꓲ-ꓡꓲ ꓠꓬ ꓦ ꓡꓱ ꓢꓴ꓾ ꓲ-ꓢ-ꓡ ꓟ ꓠꓬ ꓦ ꓡꓱ ꓚꓱꓹ꓿ ꓮ ꓕꓯ ꓬꓲ ꓪꓽ ꓪꓴ-ꓢ ꓠꓬ ꓮ-ꓡ꓾ ꓬꓲ ꓪꓽ ꓟꓷꓽ ꓠꓷꓹ ꓝꓸ ꓒ ꓠꓬ ꓟꓳ-ꓦ-ꓟꓯ꓿ ꓮ ꓕꓯ ꓬꓲ ꓪꓽ ꓠꓬ ꓬꓰ-ꓢꓴ ꓠꓬ ꓪꓴ-ꓢ ꓟꓽ ꓥ ꓕꓱ ꓐꓯ ꓫꓵꓽ ꓥ꓿ ꓮ ꓕꓯ ꓬꓰ-ꓢꓴ ꓠꓬ ꓟꓳ-ꓦ-ꓟꓯ ꓬꓲ ꓠꓬꓲ ꓤ ꓥ ꓡꓳ꓿ ꓟꓳ-ꓦ-ꓟꓯ ꓠꓬ ꓟꓷꓽ ꓠꓷꓹ ꓝꓸ ꓒ ꓓꓽ ꓟ ꓥ ꓙꓰ ꓪꓴ-ꓢ ꓠꓬ ꓮ-ꓡ ꓥ ꓡꓳ꓿ ꓬꓲ ꓧꓳꓽ ꓧꓪꓽ ꓥ ꓕꓱ ꓡꓱ ꓟꓽ ꓐꓯ ꓫꓵꓽ꓿ ꓮ ꓕꓯ ꓬꓲ ꓪꓽ ꓮ ꓟꓶ ꓬꓰ-ꓢꓴ ꓔꓯ ꓥꓳ ꓡꓳꓸ ꓔꓬ ꓙꓳ꓿ ꓬꓲ ꓪꓽ ꓟꓲ-ꓢ-ꓬ ꓔꓯ ꓥꓳ ꓡꓳꓸ ꓔꓬ ꓙꓳ꓿ ꓬꓲ ꓪꓽ ꓟꓲ-ꓢ-ꓬ ꓐꓯ ꓕꓯ ꓮꓸ ꓫꓵ ꓔꓯ ꓐꓯ ꓔꓬ꓿ ꓟꓴ-ꓢꓲ-ꓡꓲ ꓐꓴ ꓟꓲ-ꓢ-ꓬ ꓠꓬ ꓣꓱꓽ ꓫꓬ ꓕꓳ ꓗꓪ ꓙꓲ-ꓢꓴ ꓔꓯ ꓔꓳꓹ ꓒ ꓐꓯˍ ꓟ ꓖꓳ ꓟ ꓔꓯ ꓐꓯ ꓔꓬ ꓥ꓿ ꓙꓲ-ꓢꓴ ꓔꓯ ꓔꓳꓹ ꓒ ꓠꓬ ꓬꓲ ꓪꓽ ꓐꓱ ꓶ ꓠꓬ ꓬꓲ ꓪꓽ ꓔꓯ ꓚꓬꓴ ꓙ ꓢꓴ ꓟꓲ-ꓢ-ꓬ ꓐꓯˍ ꓠꓬ꓿ ꓖꓳ ꓡꓱ ꓟꓲ ꓟꓴ-ꓢꓲ-ꓡꓲ ꓡ ꓞꓳ ꓗꓳ ꓡꓳ ꓗꓪ ꓠꓬꓲꓸ ꓠꓬꓲ ꓪꓴ-ꓢ ꓡꓰ ꓦ ꓐꓬꓱꓽ ꓟꓳꓸ ꓖꓶ꓾ ꓬꓰ-ꓢꓴ ꓡꓰ ꓦ ꓐꓬꓱꓽ ꓟꓳꓸ ꓖꓶ꓾ ꓬꓲꓼ ꓟꓬ ꓗꓪ ꓟꓳꓸ ꓖꓶ꓾ ꓕꓱ ꓡꓱ ꓬꓰ ꓢꓲ ꓠꓬꓲ ꓬꓰ-ꓢꓴ ꓔꓯ ꓦ ꓡꓱ ꓡ ꓢꓴ ꓟꓳ-ꓦ-ꓟꓯ ꓠꓬ ꓟꓷꓽ ꓠꓷꓹ ꓝꓸ ꓒ ꓟꓽ ꓥ꓾ ꓮ-ꓡ ꓠꓬ ꓪꓴ-ꓢ ꓟꓽ ꓥ꓾ ꓕꓱ ꓡꓱ ꓒꓳꓹ ꓡ ꓢꓴ ꓙꓲ ꓡ ꓢꓴ ꓮꓽ ꓟꓬꓸ ꓙꓳˍ ꓥ ꓥ꓿ ꓟꓴ-ꓢꓲ-ꓡꓲ ꓐꓴ ꓘꓴꓽ ꓠꓯꓸꓼ ꓗꓪ ꓬꓲ ꓪꓽ ꓟꓸ ꓒ ꓬꓲ ꓞꓲ ꓘꓳꓼ ꓠꓬꓲꓽ ꓢ ꓝꓲ ꓘꓳꓼ ꓬꓰ ꓗꓳꓸ ꓡ ꓢꓲ ꓠꓬꓲ ꓫꓵꓻ ꓢꓲ ꓢꓯꓸ ꓡ ꓢꓴ ꓡꓰ ꓙꓳˍ ꓥ꓿ ꓫꓵꓻ ꓢꓲ ꓢꓯꓸ ꓡ ꓕꓯ ꓬꓲ ꓪꓽ ꓙꓳˍ ꓛꓬꓼ ꓟꓵꓽ ꓗꓪ ꓑꓰ ꓕꓯ ꓬꓲ ꓪꓽ ꓦ ꓡꓱ ꓢꓴ ꓛꓳꓽ ꓒꓯꓹ꓾ ꓬꓲ ꓪꓽ ꓟꓸ ꓒ ꓛꓳꓽ ꓒꓯꓹ ꓕꓶ ꓫꓵꓻ ꓗꓷ ꓕꓲ ꓜꓴꓻ ꓟ ꓠꓬ ꓙꓲꓽ ꓙꓱˍ ꓢꓲ ꓔꓬ ꓣꓳ꓿ ꓮ ꓕꓯ ꓮ ꓡꓲ ꓐꓯ ꓖꓶ ꓡ ꓐꓯ ꓕꓯ ꓣꓳ ꓙꓲ ꓗꓷ ꓟ ꓠꓬ ꓙꓲ ꓧꓶꓸ ꓡꓰꓳ꓿ ꓣꓳ ꓟꓸ ꓔꓬ ꓟ ꓠꓬ ꓟꓸ ꓧꓶꓸ ꓡꓰꓳ꓿ ꓢꓯꓼ ꓟꓬ ꓝꓸ ꓢꓴ ꓠꓬ ꓬꓰ-ꓢꓴ ꓥ꓿ ꓢꓯꓼ ꓟꓬ ꓢꓲ ꓒꓽ ꓠꓬ ꓬꓰ-ꓢꓴ ꓥ꓿ ꓖꓳ ꓟ ꓔꓯ ꓣꓳ ꓟꓽ ꓥ ꓥ ꓟꓸ ꓗꓷ ꓟ ꓑꓶꓸ ꓓꓴ ꓮ ꓟꓶ ꓠꓬ ꓛꓬ ꓒꓵꓽ ꓟꓯꓻ ꓠ ꓗꓷ ꓡꓰꓳ꓿ ꓡꓲ ꓗꓷ ꓟꓽ ꓠꓺꓳ ꓐꓯ ꓫꓵꓽ ꓥ꓿ ꓙꓳ ꓛꓲ ꓕꓯ ꓡꓲ ꓟꓽ ꓠ ꓔꓲ ꓗꓹ ꓕꓲ ꓪꓽ ꓟ ꓠꓬ ꓢꓯꓸ ꓬꓲꓼ ꓡ ꓟ ꓙꓳˍ ꓥ ꓟꓲ ꓮꓽ ꓙꓵ ꓠꓬ ꓖꓳ ꓡꓱ ꓟꓽ ꓥ ꓬꓲ꓿ ꓖꓳ ꓡꓱ ꓠꓬꓲ ꓪꓴ-ꓢ ꓐꓯ ꓟꓴ ꓗꓪ ꓐꓰ ꓠꓬ ꓡꓲ ꓙꓲ ꓟꓽ ꓠ ꓕꓱ ꓡꓱ ꓐꓯ ꓫꓵꓽ ꓥꓳ ꓥ꓿ ꓠꓽ ꓠꓬꓲ ꓓꓴ ꓙꓳˍ ꓮ ꓟꓶ ꓠꓬ 17 ꓝꓲꓸ ꓗꓪ ꓐꓰ 3 ꓕꓱ 8 ꓝꓲꓸ ꓗꓪ ꓛꓲ ꓥ꓿ ꓮ ꓟꓶ ꓠꓬ 2 ꓕꓱ 17 ꓗꓪ ꓐꓰ 3 ꓕꓱ 8 ꓗꓪ ꓛꓲ ꓥ꓿ ꓬꓲ ꓕꓲ ꓟꓳꓼ ꓠꓬ ꓬꓴ-ꓔ ꓡ ꓞꓳ ꓐꓴ ꓙꓲ ꓫꓬ ꓟ ꓣꓱꓽ ꓬꓯꓼ ꓓꓴ꓿ ꓬꓴ-ꓔ ꓡ ꓞꓳ ꓐꓴ ꓙꓲ ꓫꓬ ꓟ ꓣꓱꓽ ꓬꓯꓼ ꓡꓳ꓿ ꓬꓴ-ꓔ ꓡ ꓞꓳ ꓐꓴ ꓠꓬ ꓙꓲ ꓗ ꓠꓬ ꓙꓳˍ ꓥ꓿ ꓡ ꓙꓲ ꓗ ꓙꓳˍ ꓡꓳ꓿ ꓬꓲ ꓪꓽ ꓠꓬ ꓙꓲ ꓗ ꓥ꓾ ꓙꓲ ꓗ ꓙꓳˍ ꓡꓳ꓿ ꓐꓯˍ ꓟ ꓠꓬ 17 ꓝꓲꓸ ꓗꓪ ꓐꓰ 24 ꓝꓲꓸ꓾ 2 ꓕꓱ 17 ꓗꓪ ꓐꓰ 24꓿ ꓬꓲ ꓪꓽ ꓙꓲ ꓗ ꓙꓳˍ ꓠꓬ ꓙꓲ ꓗ ꓕꓯ ꓟ ꓮꓸ ꓫꓵ ꓙꓲ ꓖꓴ ꓙꓳˍ꓾ ꓮꓸ ꓫꓵ ꓙꓲ ꓖꓴ ꓟꓶˍ꓾ ꓐꓶꓽ ꓞꓳ ꓠꓬ ꓟꓽ ꓙꓳ꓿ ꓬꓴ-ꓔ ꓡ ꓞꓳ ꓠꓬ ꓙꓳˍ꓿ ꓙꓲ ꓗ ꓙꓳˍ ꓟ ꓬꓲ ꓙꓲ ꓖꓴ ꓮꓸ ꓫꓵ ꓙꓳˍ꓿ 17 ꓝꓲꓸ ꓗꓪ ꓡꓰ ꓐꓯˍ꓿ ꓖꓳ ꓡꓱ ꓥ ꓟꓲ ꓠꓴ ꓠꓬ ꓬꓴ-ꓔ ꓡ ꓞꓳ ꓟꓲ ꓟꓯꓼ ꓔ ꓢꓲ ꓙꓲ ꓗ ꓔꓯ ꓦ ꓡꓱ ꓢꓲ ꓠꓬꓲ ꓪꓴ-ꓢ ꓠꓯꓸꓼ ꓗꓪ ꓗꓳꓽ ꓗꓹ ꓢꓲ꓿ ꓪꓴ-ꓢ ꓠꓯꓸꓼ ꓗꓪ 17 ꓝꓲꓸ ꓗꓪ ꓥ꓿ 2 ꓕꓱ 17 ꓕꓱ ꓡꓱ ꓐꓯˍ ꓥ꓿ ꓖꓳ ꓡꓱ ꓥ ꓟꓲ ꓠꓴ ꓪꓽ ꓠꓬ ꓬꓴ-ꓔ ꓡ ꓞꓳ ꓟꓬꓱ ꓟꓯꓼ ꓔ ꓢꓲ ꓙꓲ ꓗ ꓔꓯ ꓦ ꓡꓱ ꓢꓲ ꓠꓬꓲ ꓪꓴ-ꓢ ꓠꓯꓸꓼ ꓗꓪ ꓘꓶꓽ ꓘꓹ ꓢꓲ ꓕꓱ ꓡꓱ ꓐꓯˍ ꓥ꓿ ꓖꓳ ꓡꓱ ꓠꓬ ꓬꓲ ꓪꓽ ꓠꓬ ꓡꓰ ꓐꓯˍ ꓐꓯˍ꓾ ꓬꓴ-ꓔ ꓡ ꓞꓳ ꓥ ꓟ ꓥ ꓘꓶꓽ ꓘꓹ ꓡꓳ ꓥ꓿ ꓥ ꓠꓴꓽ ꓠꓬ ꓬꓴ-ꓔ ꓡ ꓞꓳ ꓥꓳ ꓐꓯ ꓢꓲ ꓕꓱ ꓡꓱ ꓘꓶꓽ ꓘꓹ ꓥ ꓙꓳ꓿ ꓬꓲ ꓟꓬꓱ ꓕꓱ ꓟ ꓟꓯꓻ ꓗꓷ ꓔ ꓙꓳ꓿ ꓟꓯꓻ ꓔ ꓢꓲ ꓥ ꓠꓴꓽ ꓠꓬ ꓐꓶꓽ ꓞꓳ ꓔꓯ ꓟꓽ ꓫꓱꓸ ꓐꓯˍ ꓥ꓿ ꓥꓪ ꓠꓴꓽ ꓠꓬ ꓢꓲ ꓚꓰꓸ ꓔ ꓢꓴ꓾ ꓥꓪ ꓠꓴꓽ ꓠꓬ ꓪꓴ-ꓢ ꓑ ꓫꓬꓼ꓾ ꓥꓪ ꓠꓴꓽ ꓠꓬ ꓙꓵꓽ ꓗ ꓙꓳ ꓢꓴ꓾ ꓥꓪ ꓠꓴꓽ ꓠꓬ ꓪꓴ-ꓢ ꓙꓳ ꓢꓴ ꓕꓱ ꓡꓱ ꓘꓶꓽ ꓘꓹ ꓥ ꓓꓴ꓿ ꓪꓴ-ꓢ ꓡꓰ ꓬꓴ-ꓔ ꓡ ꓞꓳ ꓕꓲ ꓫꓵꓼ ꓢꓲ ꓚꓰꓸ ꓗꓷ ꓔ ꓟ꓾ ꓬꓴ-ꓔ ꓡ ꓞꓳ ꓐꓯ ꓕꓯ ꓬꓲ-ꓢꓷ-ꓡꓰ ꓡ ꓞꓳ ꓙꓲꓽ ꓔꓯ ꓐꓯˍ ꓟ ꓡꓯ꓾ ꓮ-ꓐ-ꓡ-ꓦ ꓞꓲꓼ ꓤ ꓡꓯꓹ ꓤ ꓥ꓿ ꓖꓳ ꓕꓲ ꓧꓳꓽ ꓟ ꓬꓴ-ꓔ ꓡ ꓞꓳ ꓥ ꓠꓬꓲ ꓘꓶꓽ ꓘꓹ ꓓꓴ ꓙꓳˍ ꓣꓳ꓿ ꓬꓲ ꓪꓽ ꓖꓳ ꓡꓱ ꓘꓶꓽ ꓘꓹ ꓔꓬ ꓣꓳ꓿ ꓬꓲ ꓪꓽ ꓔꓯ ꓖꓳ ꓡꓱ ꓘꓶꓽ ꓘꓹ ꓠꓹ ꓟ ꓢꓲ ꓔ ꓟ ꓥ ꓡ ꓟꓽ ꓥ ꓡ꓿ ꓕꓲ ꓟꓲ ꓠꓯ ꓡꓱꓸ ꓗꓪ ꓟ ꓞꓳ ꓫꓵꓽ ꓥ ꓔ ꓑꓳꓸ ꓗꓪ ꓐꓰ ꓪꓴ-ꓢ ꓑ ꓫꓬꓼ ꓬꓰ ꓠꓹ ꓟ ꓬꓴ-ꓔ ꓡ ꓞꓳ ꓔꓯ ꓢꓲ ꓗꓷ ꓔ꓿ ꓪꓴ-ꓢ ꓑ ꓫꓬꓼ ꓬꓰ ꓠꓹ ꓟ ꓢꓲ ꓗꓷ ꓔ ꓟ ꓕꓱ ꓟ ꓠꓬ ꓐꓶꓽ ꓞꓳ ꓔꓯ ꓠꓬꓲ ꓟꓳꓻ ꓓꓴ ꓣꓳ ꓖꓶ ꓠꓹ ꓟ ꓚꓰꓼ ꓢꓴ ꓪꓴ-ꓢ ꓕꓲ ꓪꓽ ꓙꓳˍ ꓡꓳ ꓐꓯˍ ꓟ ꓐꓶꓽ ꓞꓳ ꓔꓯ ꓢꓷꓸ ꓡꓰ ꓝꓲ ꓠꓹ ꓟ ꓬꓲ ꓪꓽ ꓔꓯ ꓢꓲ ꓚꓰ ꓔ ꓥ ꓕꓱ ꓐꓯˍ ꓫꓵ꓿ ꓖꓳ ꓡꓱ ꓟꓲ ꓬꓲ ꓪꓽ ꓠꓬ ꓬꓴ-ꓔ ꓡ ꓞꓳ ꓒꓬꓱꓼ ꓡ ꓠꓬ ꓬꓴ-ꓔ ꓡ ꓞꓳ ꓥ ꓟ ꓑꓶꓸ ꓓꓴ ꓘꓶꓽ ꓘꓹ ꓔꓬ ꓥ ꓐꓯ ꓫꓵ꓾ ꓟꓲ ꓓꓳꓽ ꓧꓪ ꓫꓵ꓿ ꓥꓪ ꓠꓴꓽ ꓠꓬ ꓬꓴ-ꓔ ꓡ ꓞꓳ꓾ ꓥꓪ ꓠꓴꓽ ꓠꓬ ꓪꓴ-ꓢ ꓡ ꓞꓳ꓾ ꓥꓪ ꓠꓴꓽ ꓠꓬ ꓙꓵꓽ ꓗ ꓙꓳ ꓢꓴ꓾ ꓠꓴ ꓪꓽ ꓠꓬ ꓐꓶꓽ ꓞꓳ꓾ ꓠꓴ ꓪꓽ ꓠꓬ ꓥꓪ ꓠꓴꓽ ꓦꓲ ꓗꓪ ꓓꓵꓽ ꓡ ꓟꓽ ꓓ꓾ ꓠꓴ ꓪꓽ ꓠꓬ ꓮꓸ ꓠꓽ ꓕꓱ ꓡꓱ ꓐꓯ ꓫꓵ ꓥ꓿ ꓐꓶꓽ ꓞꓳ ꓔꓯ ꓠꓬ ꓮꓸ ꓠꓽ ꓢꓪꓸ꓾ ꓬꓲ ꓪꓽ ꓠꓬ ꓪꓴ-ꓢ ꓡ ꓞꓳ ꓢꓪꓸ ꓔꓯ ꓮ ꓡꓲ ꓬꓰ ꓗꓷ꓾ ꓠꓬꓲ ꓟꓳꓻ ꓓꓴ ꓣꓳ ꓖꓶ ꓠ ꓗꓹ ꓟ ꓠꓬ ꓮ ꓡꓲ ꓬꓰ ꓗꓷ꓿ ꓕꓱ ꓗꓪ ꓬꓴ-ꓔ ꓡ ꓞꓳ ꓟ ꓠꓬ ꓕꓱ ꓗꓪ ꓔꓬ꓾ ꓕꓯ ꓐꓶꓽ ꓞꓳ ꓟ ꓠꓬ ꓕꓱ ꓗꓪ ꓔꓬ꓿ ꓮ ꓡꓲ ꓬꓰ ꓗꓷ ꓖꓳ ꓡꓱ ꓠꓬ ꓐꓱ ꓕꓴꓽ ꓗꓷ ꓐꓯ ꓫꓵ ꓥ꓿ ꓬꓲ ꓪꓽ ꓔꓯ ꓕꓱ ꓡꓱ ꓬꓰ ꓠꓹ ꓟ ꓪꓴ-ꓢ ꓢꓲ ꓔ ꓫꓵ ꓟꓽ ꓥ ꓫꓵ꓿ ꓬꓴ-ꓔ ꓡ ꓞꓳ ꓥ ꓟ ꓑꓶꓸ ꓓꓴ ꓟꓲ ꓓꓳꓽ ꓧꓪ ꓠꓹ ꓟ ꓘꓶꓽ ꓘꓹ ꓠꓹ ꓟ ꓘꓴ ꓔ ꓟ ꓟꓽ ꓥ꓿ ꓚꓰꓼ ꓢꓴ ꓪꓴ-ꓢ ꓕꓲ ꓪꓽ ꓙꓳˍ ꓟ ꓔꓯ ꓞꓳ ꓫꓵꓽ ꓞꓳ ꓙꓲꓽ ꓐꓴ ꓢꓷꓸ ꓡꓰ ꓠꓹ ꓟ ꓬꓲ ꓪꓽ ꓔꓯ ꓘꓴ ꓔ ꓟꓲ ꓐꓱ ꓕꓴꓽ ꓗꓷ ꓪꓴꓸ ꓓꓴ ꓐꓶꓽ ꓞꓳ ꓔꓯ ꓙꓻ ꓡꓯꓽ ꓘꓳ ꓟꓽ ꓓ ꓙꓳ꓿ ꓐꓶꓽ ꓞꓳ ꓦꓲ ꓗꓪ ꓬꓲꓼ ꓔ ꓟꓽ ꓓ ꓙꓳ꓿ ꓕꓱ ꓡꓱ ꓐꓯˍ ꓥ꓿ ꓒꓳ-ꓡꓳ ꓐꓴ ꓦꓬꓼ ꓠꓬꓲ ꓗꓪ ꓛꓲ ꓡꓰ ꓖꓳ ꓡꓱ ꓫꓵꓽ ꓬꓰ ꓔꓬ ꓥ꓿ ꓐꓶꓽ ꓞꓳ ꓦꓲ ꓗꓪ ꓬꓲ ꓪꓽ ꓟꓽ ꓙꓰ꓾ ꓐꓶꓽ ꓞꓳ ꓔꓯ ꓟꓽ ꓙꓻ ꓡꓯꓽ ꓘꓳ꓿ ꓖꓳ ꓡꓱ ꓬꓰˍ ꓟ ꓠꓲꓹ ꓟ ꓬꓲ ꓪꓽ ꓔꓯ ꓙꓳ ꓡꓰꓳ꓿ ꓮ ꓟꓶ ꓣꓳ ꓟꓲ ꓪꓴ-ꓢ ꓙꓽ ꓠꓱ ꓥ ꓠꓴꓽ ꓠꓬ ꓢꓲꓽ ꓫꓬ ꓢꓴ ꓥ꓾ ꓮ ꓟꓽ ꓦ ꓡꓱ ꓢꓴ ꓔꓯ ꓙꓻ ꓧꓳ ꓟꓽ ꓓ ꓕꓲ ꓐꓯ ꓢꓴ ꓙꓳ꓿ ꓖꓳ ꓡꓱ ꓠꓬꓲ ꓟꓶ ꓟꓸ ꓟꓲ ꓟꓸ ꓢꓴ ꓕꓲ ꓐꓱ ꓟ ꓡꓰ ꓟꓽ ꓦ ꓡꓱ ꓢꓴ ꓔꓯ ꓟꓸ ꓠ ꓗꓹ ꓡꓰ ꓟꓽ ꓦ ꓡꓱ ꓢꓴ ꓔꓯ ꓟꓽ ꓟꓸ ꓙꓰ꓾ ꓦ ꓡꓱ ꓢꓴ ꓔꓯ ꓡꓰ ꓖꓽ ꓟꓸ꓿ ꓟꓸ ꓟꓲ ꓙꓳˍ ꓟ ꓡꓰ ꓐꓰ ꓔꓱꓹ ꓔꓱꓹꓼ ꓟꓸ ꓔꓬ ꓠꓬ ꓘꓴ ꓜꓲ ꓞꓳ ꓔꓯ ꓪꓴꓽ ꓡ ꓝꓲ꓿ ꓟꓸ ꓟꓲ ꓙꓳˍ ꓟ ꓡꓰ ꓐꓰ ꓔꓱꓹ ꓔꓱꓹꓼ ꓟꓸ ꓟꓸ ꓠꓬ ꓘꓴ ꓜꓲ ꓞꓳ ꓔꓯ ꓧꓹ ꓙꓰ ꓝꓲ ꓫꓵꓽ꓿ ꓖꓳ ꓡꓱ ꓟꓲꓽ ꓬꓰ ꓢꓴ ꓓꓳ ꓡ꓿ ꓮ ꓔꓯ ꓬꓴ-ꓔ ꓡ ꓞꓳ ꓐꓴˍ ꓟꓲ ꓖꓳ ꓕꓯ ꓐꓶꓽ ꓞꓳ ꓐꓴ ꓔꓯ ꓖꓳ ꓑꓳꓸ ꓖꓳ ꓑꓳꓸ ꓔꓱꓹ ꓡꓱ ꓧꓹ ꓙꓰ ꓝꓲ꓿ ꓗꓷ ꓩꓴ ꓗꓷ ꓖꓳ ꓡꓱ ꓬꓰ ꓙꓳ꓿ ꓬꓴ-ꓔ ꓡ ꓞꓳ ꓥ ꓠꓬꓲ ꓗꓷ ꓗꓹ ꓔꓬ ꓙꓳ꓿ ꓮ ꓕꓯ ꓖꓳ ꓟ ꓡꓰ ꓟꓽ ꓞꓲ ꓞꓲ ꓫꓵꓽ ꓝꓲ ꓗꓪ ꓔꓯ ꓕꓲ ꓘꓶꓽ ꓐꓯ ꓕꓯ ꓙꓵꓽ ꓗ ꓙꓳˍ ꓙꓳ꓿ ꓪꓴ-ꓢ ꓟꓸ ꓘꓶꓽ ꓙꓳˍ ꓠꓽ ꓥ ꓬꓴ-ꓔ ꓡ ꓞꓳ ꓕꓲ ꓕꓲ ꓧꓳꓽ ꓟ ꓠꓬ ꓐꓶꓽ ꓞꓳ ꓠꓬ ꓟꓽ ꓙꓳ꓿ ꓖꓳ ꓡꓱ ꓠꓬ ꓪꓴ-ꓢ ꓙꓵꓽ ꓗ ꓙꓳ ꓢꓴ ꓠꓬ ꓮꓽ ꓟ ꓐꓰ ꓙꓻ ꓡꓯꓽ ꓘꓳ ꓔꓬ ꓪꓴ-ꓢ ꓐꓰ ꓙꓻ ꓡꓯꓽ ꓘꓳˍ ꓡꓳ ꓓꓴ꓿ ꓪ ꓠꓴ ꓠꓬ ꓪꓴ-ꓢ ꓐꓰ ꓙꓻ ꓡꓯꓽ ꓘꓳ ꓢꓴ ꓥ꓾ ꓠꓴ ꓪꓽ ꓠꓬ ꓠꓲꓽ ꓐꓰ ꓙꓻ ꓡꓯꓽ ꓘꓳ ꓢꓴ ꓕꓱ ꓡꓱ ꓐꓯˍ ꓟ ꓠꓽ ꓥ꓿ ꓕꓱ ꓡꓱ ꓘꓶꓽ ꓗꓹ ꓔꓬ ꓥ꓾ ꓟꓲ ꓓꓳꓽ ꓧꓪ ꓔꓬ ꓥ ꓐꓯ ꓫꓵꓽ꓿ ꓮ ꓕꓯ ꓬꓴ-ꓔ ꓡ ꓞꓳ ꓥꓳ ꓐꓯ ꓠꓬ ꓙꓵꓽ ꓗ ꓙꓳˍ ꓟ ꓑꓶꓸ ꓓꓴ 18 ꓝꓲꓸ ꓗꓪ ꓡꓰ ꓐꓯˍ꓿ ꓙꓵꓽ ꓗ ꓗꓪ ꓐꓰ ꓟꓸ ꓔ ꓟ ꓥ ꓠꓬꓲ ꓬꓲ ꓠꓲꓹ ꓡꓶꓽ ꓔꓯ ꓢꓷꓸ ꓢꓲ ꓙꓲ ꓓꓰˍ ꓟ ꓔꓯ ꓜꓻ ꓠꓬꓲ ꓟꓶ ꓐꓷˍ ꓠꓬ꓿ ꓮꓸ ꓫꓵ ꓔꓯ ꓢꓷꓸˍ ꓐꓯˍ꓿ ꓙꓵꓽ ꓗ ꓙꓳˍ ꓟ ꓑꓶꓸ ꓓꓴ ꓬꓲ ꓠꓲꓹ ꓡꓶꓽ꓾ ꓬꓲ ꓠꓲꓹ ꓡꓶꓽ ꓔꓯ ꓢꓷꓸˍ ꓡꓳ꓿ ꓬꓲ ꓠꓲꓹ ꓡꓶꓽ ꓐꓯ ꓕꓯ ꓮꓽ ꓟ ꓠꓲꓹ ꓡꓶꓽ ꓥ꓾ ꓪꓴ-ꓢ ꓠꓲꓹ ꓡꓶꓽ ꓔꓯ ꓐꓯˍ ꓥ꓿ ꓙꓵꓽ ꓗ ꓕꓳ ꓶ ꓗꓪ ꓪꓴ-ꓢ ꓬꓲ ꓠꓲꓹ ꓡꓶꓽ ꓮ ꓡꓲ ꓥ ꓟ ꓟꓸ ꓖꓶ ꓔ ꓟ ꓑꓶꓸ ꓓꓴ꓾ ꓪꓴ-ꓢ ꓐꓯ ꓘꓶꓽ ꓗꓪ ꓟꓸ ꓖꓶ ꓔ ꓠꓬꓲ ꓪꓴ-ꓢ ꓠꓲꓹ ꓡꓶꓽ ꓔꓯˍ ꓟꓲ ꓢꓷꓸˍ ꓡꓳ꓿ ꓙꓵꓽ ꓗ ꓶ ꓙꓳ ꓬꓴ-ꓔ ꓡ ꓞꓳ ꓟꓲ ꓥꓳ꓿ ꓪꓴ-ꓢ ꓐꓯ ꓘꓶꓽ ꓙꓳˍ ꓟ ꓑꓶꓸ ꓓꓴ ꓪꓴ-ꓢ ꓐꓰ ꓙꓻ ꓡꓯꓽ ꓘꓳ ꓟꓶ ꓔꓯ ꓪꓴ-ꓢ ꓠꓲꓹ ꓡꓶꓽ ꓔꓯˍ ꓟꓲ ꓢꓷꓸ꓿ ꓖꓳ ꓡꓱ ꓗꓹ ꓥ ꓡꓳ꓿ 18 ꓝꓲꓸ ꓗꓪ ꓝꓮꓲ ꓕꓲ ꓘꓶꓽ ꓐꓯˍ ꓟ ꓠꓬ ꓙꓲ ꓓꓰˍ ꓟ ꓔꓯ ꓜꓻ ꓠꓬꓲ ꓟꓶˍ ꓡꓳ꓿ ꓙꓲ ꓓꓰˍ ꓟ ꓠꓬ ꓪꓴ-ꓢ ꓠꓯꓸꓼ ꓗꓪ ꓡꓰ ꓙꓳ ꓥ ꓥ꓿ ꓮ ꓕꓯ ꓙꓲ ꓓꓰˍ ꓟ ꓔꓯ ꓜꓻ ꓠꓬꓲ ꓟꓶˍ ꓡꓳ꓿ ꓬꓴ-ꓔ ꓡ ꓞꓳ ꓥ ꓟ ꓑꓶꓸ ꓓꓴ ꓐꓯ ꓫꓵꓽ ꓥ꓿ 18 ꓗꓪ ꓙꓵꓽ ꓗ ꓡꓰ ꓟꓸ ꓔ ꓓꓴ꓿ ꓙꓵꓽ ꓗ ꓡꓰ ꓟꓸ ꓔ ꓡꓳ꓿ ꓕꓯ ꓪꓽ ꓔꓯ ꓙꓵꓽ ꓗ ꓕꓱ ꓟ ꓡꓰ ꓟꓸ ꓖꓶ ꓔꓬ꓿ ꓐꓶꓽ ꓞꓳ ꓔꓯ ꓠꓬ ꓟꓸ ꓖꓶ ꓢꓴ ꓟꓽ ꓙꓳ ꓥ꓿ ꓙꓵꓽ ꓗ ꓟꓽ ꓙꓳ ꓟ ꓑꓶꓸ ꓓꓴ꓿ ꓖꓳ ꓡꓱ ꓟꓲ ꓬꓴ-ꓔ ꓡ ꓞꓳ ꓥꓳ ꓐꓯ ꓠꓬ ꓬꓴ-ꓔ ꓡ ꓞꓳ ꓙꓵꓽ ꓗ ꓙꓳ ꓪꓴ-ꓢ ꓐꓰ ꓙꓻ ꓡꓯꓽ ꓘꓳ꓾ ꓪꓴ-ꓢ ꓠꓲꓹ ꓡꓶꓽ ꓔꓯ ꓢꓷꓸ꓾ ꓙꓲ ꓓꓰˍ ꓟ ꓔꓯ ꓜꓻ ꓠꓬꓲ ꓟꓶ꓾ ꓙꓵꓽ ꓗ ꓕꓱ ꓟ ꓡꓰ ꓬꓲ ꓪꓽ ꓔꓯ ꓟꓸ ꓖꓶ ꓔ꓿ ꓟꓸ ꓔ ꓟ ꓡ ꓙꓵꓽ ꓗ ꓡꓰ ꓟꓸ ꓔ ꓟ ꓡ ꓞꓳ꓿ ꓞꓹ ꓠꓬ 19 ꓗꓪ ꓕꓱ ꓡꓱ ꓐꓯˍ ꓥ꓿ ꓠꓴ ꓪꓽ ꓚꓲ ꓛꓬ ꓠꓬ ꓟꓬ ꓔꓶ ꓔꓯ ꓙ ꓖꓴ ꓧꓳꓽ ꓟꓳꓸ ꓖꓶ ꓢꓴˍ ꓐꓰ ꓠꓯ ꓞꓲꓹ ꓟ ꓗꓪ ꓔꓬ ꓢꓴ ꓔꓯ ꓡꓯꓸ ꓖꓶ ꓢꓴ ꓥ ꓐꓷˍ ꓠꓬ꓿ ꓕꓱ ꓗꓪ ꓠꓬꓲꓽ ꓘꓶꓽ ꓐꓯˍ ꓥ꓿ ꓕꓲ ꓘꓶꓽ ꓠꓬ ꓟꓬ ꓔꓶ ꓔꓯ ꓙ ꓖꓴ ꓧꓳꓽ ꓟꓳꓸ ꓖꓶ ꓢꓴ꓿ ꓮ ꓕꓯ ꓠꓬꓲꓽ ꓘꓶꓽ ꓕꓲ ꓘꓶꓽ ꓟ ꓥꓳ ꓐꓯˍ ꓠꓬ ꓠꓬꓲ ꓟꓳꓻ ꓓꓴ ꓣꓳ ꓖꓶ ꓢꓴ꓿ ꓛꓳ ꓫꓵꓽ ꓥꓳ ꓥꓪ ꓟꓽ ꓐꓳˍ ꓟꓲ ꓮ ꓖꓳ ꓡꓱ ꓥꓳ ꓥ꓿ ꓖꓳ ꓡꓱ ꓠꓬꓲ ꓟꓬ ꓔꓶ ꓔꓯ ꓧꓳꓽ ꓖꓶ ꓢꓴ ꓐꓯ ꓕꓯ ꓬꓲ ꓪꓽ ꓙꓲ ꓓꓰˍ ꓟ ꓕꓱ ꓟ꓾ ꓜꓻ ꓠꓬꓲ ꓟꓶ ꓟ ꓕꓱ ꓟ꓾ ꓪꓴ-ꓢ ꓠꓲꓹ ꓡꓶꓽ ꓕꓱ ꓟ꓾ ꓪꓴ-ꓢ ꓐꓲ ꓙ ꓡꓯꓽ ꓧꓪ ꓟ ꓕꓱ ꓟ꓾ ꓪꓴ-ꓢ ꓙꓵꓽ ꓗ ꓗꓪ ꓐꓰ ꓟꓸ ꓔ ꓟ ꓕꓱ ꓟ ꓢꓴ ꓔꓯ ꓟꓸ ꓖꓶ ꓠ ꓗꓹ ꓥ ꓕꓱ ꓡꓱ ꓐꓯ ꓫꓵꓽ꓿ ꓠꓬꓲ ꓟꓳꓻ ꓓꓴ ꓣꓳ ꓖꓶ ꓠ ꓗꓹ ꓫꓵꓽ꓿ ꓠꓯ ꓞꓲ ꓗꓪ ꓔꓬ ꓢꓴ ꓪꓴ-ꓢ ꓔꓯ ꓟꓽ ꓢꓷꓸ ꓢꓴ ꓔꓯ ꓢꓷꓸ ꓡꓰ ꓝꓲ ꓠꓹ ꓟ꓾ ꓬꓲ ꓟꓬ ꓢꓶꓽ ꓒꓴ ꓡ ꓠꓹ ꓟ꓾ ꓠꓬꓲ ꓟꓳꓻ ꓓꓴ ꓚꓱꓹ ꓗꓪ ꓫꓱꓽ ꓐ ꓡ ꓠꓹ ꓟ ꓟꓸ ꓖꓶ ꓢꓴ ꓖꓳ ꓡꓱ ꓬꓰ ꓠ ꓗꓹ ꓫꓵꓽ ꓥ꓿ ꓝꓮꓲ ꓠꓬ ꓠꓯ ꓞꓲ ꓗꓪ ꓔꓬ ꓢꓴ ꓔꓯ ꓠꓬꓲ ꓟꓳꓻ ꓓꓴ ꓣꓳ ꓖꓶ꓾ ꓟꓬ ꓔꓶ ꓔꓯ ꓠꓬꓲ ꓟꓳꓻ ꓙ ꓖꓴ ꓧꓳꓽ ꓖꓶ꓿ 20 ꓝꓲꓸ ꓗꓪ ꓐꓯˍ ꓕꓯ ꓙꓵꓽ ꓗ ꓗꓪ ꓟ ꓢꓷꓸ ꓠꓲꓹ ꓐꓰ ꓔꓱꓹ ꓚꓵˍ ꓟ ꓒꓬꓱꓽ ꓙꓳ ꓢꓲ ꓞꓳ ꓙꓲꓽ ꓐꓰ ꓤ ꓠꓱ ꓤ ꓟꓸ ꓒ ꓥ ꓡꓳ ꓐꓰ ꓚꓲ ꓛꓬ ꓔꓯ ꓦ ꓡꓱ ꓐꓳˍ ꓕꓯ ꓠꓽ ꓕꓱ ꓤ ꓠꓱ ꓤ ꓔꓯ ꓟꓸ ꓢꓴ ꓥ ꓣꓳ꓾ ꓞꓳ ꓙꓲꓽ ꓔꓯ ꓟꓸ ꓢꓴ ꓥ꓾ ꓖꓳ ꓡꓱ ꓚꓬꓹ ꓔ ꓕꓯ ꓠꓽ ꓐꓱ ꓡ ꓥ꓿ ꓮ ꓡꓲ ꓬꓰ ꓠ ꓗꓹ ꓖꓳ ꓡꓱ ꓥ ꓐꓷˍ ꓠꓬ 21꓾ 22 ꓗꓪ ꓡꓰ ꓐꓯˍ꓿ ꓢꓴ ꓔꓯ ꓟꓸ ꓖꓶ ꓢꓴ ꓠꓴ ꓚꓲ ꓛꓬ ꓔꓯ ꓟꓽ ꓟꓸ ꓡ꓿ ꓘꓴꓽ ꓟꓽ ꓓ ꓐꓰ ꓟꓸ ꓖꓶ ꓢꓴ ꓠꓴ ꓘꓴꓽ ꓮꓸ ꓢꓰꓽ ꓡ꓿ ꓦꓬꓼ ꓛꓳꓽ ꓧꓪ ꓟꓽ ꓓ ꓐꓯ ꓢꓴ ꓠꓴ ꓠꓬ ꓦꓬꓼ ꓛꓳꓽ ꓧꓪ ꓡ꓿ ꓠꓲꓽ ꓐꓬꓱꓽ ꓔꓯ ꓠꓲꓹ ꓜꓳ ꓢꓴ ꓠꓴ ꓠꓬ ꓠꓲꓽ ꓐꓬꓱꓽ ꓗꓪ ꓘꓴꓽ ꓡ꓿ ꓛꓳ ꓔꓬ ꓟꓽ ꓛꓳ ꓔꓬ꓿ ꓔꓯ ꓟꓽ ꓛꓳ ꓔꓬ ꓐꓯ ꓫꓵ꓿ ꓢꓴ ꓔꓯ ꓠꓬ ꓕꓽ ꓬꓰ ꓟꓸ ꓖꓶ ꓔꓬ ꓚꓲ ꓛꓬ ꓠꓬ ꓡꓰ ꓥ ꓐꓯ ꓬꓰ ꓔꓬ ꓙꓳ꓿ 21꓾ 22 ꓗꓪ ꓬꓲ ꓪꓽ ꓟꓸ ꓔꓬ ꓟ ꓠꓬ ꓕꓽ ꓘꓴꓽ ꓐꓯ ꓠꓽ ꓥ꓿ ꓡꓰ ꓚꓲ ꓛꓬ ꓠꓬ ꓡꓰ ꓬꓰ ꓐꓯ ꓘꓴꓽ ꓔꓬ ꓙꓳ꓿ ꓦꓬꓼ ꓛꓳꓽ ꓕꓽ ꓧꓪ ꓟꓸ ꓔꓬ ꓙꓳ꓿ ꓪꓰ ꓚꓲ ꓛꓬ ꓠꓬ ꓡꓰ ꓬꓰ ꓐꓯ ꓦꓬꓼ ꓛꓳꓽ ꓧꓪ ꓔꓬ ꓙꓳ꓿ ꓠꓲꓽ ꓐꓬꓱꓽ ꓔꓯ ꓠꓲꓹ ꓜꓳ ꓟꓸ ꓔꓬ ꓙꓳ꓿ ꓖꓳ ꓡꓱ ꓟꓲ ꓠꓲꓽ ꓦꓲ ꓗꓪ ꓘꓴꓽ ꓔꓬ ꓥ ꓙꓳ꓿ ꓖꓳ ꓡꓱ ꓟꓸ ꓔ ꓟ ꓐꓰ ꓬꓲ ꓪꓽ ꓬꓰ ꓔꓬ ꓟ ꓫꓱꓸ ꓟꓽ ꓫꓱꓸ꓿ ꓟꓽ ꓫꓱꓸ꓿ ꓔꓯ ꓠꓱ ꓑ ꓬꓴ-ꓔ ꓡ ꓞꓳ ꓐꓴ ꓕꓱ ꓡꓱ ꓗꓹ ꓙꓳ꓿ ꓕꓱ ꓡꓱ ꓗꓹ ꓟ ꓑꓶꓸ ꓓꓴ ꓪꓴ-ꓢ ꓔꓯ ꓢꓷꓸˍ ꓟꓲ ꓪꓴ-ꓢ ꓙꓵꓽ ꓗ ꓙꓳˍ ꓟꓲ ꓪꓴ-ꓢ ꓡ ꓞꓳ ꓥꓳ ꓐꓯˍ ꓟꓲ ꓙꓲꓻ ꓓꓰˍ ꓟ ꓔꓯ ꓜꓻ ꓟꓶ ꓢꓴ ꓙꓵꓽ ꓗ ꓡꓰ ꓟꓸ ꓔ ꓢꓴ ꓐꓯˍ ꓟꓲ ꓟꓲ ꓔꓶ ꓔꓯ ꓙ ꓖꓴ ꓧꓳꓽ ꓖꓶ ꓢꓴ ꓞꓳ ꓙꓲꓽ ꓔꓯ ꓟꓸ ꓢꓴ ꓕꓱ ꓡꓱ ꓫꓵꓽ ꓥꓳ꓿ ꓠꓯ ꓞꓲꓹ ꓗꓪ ꓠꓬꓲ ꓟꓳꓻ ꓓꓴ ꓣꓳ ꓖꓶ ꓢꓴ ꓥꓳ ꓐꓯˍ ꓟꓲ ꓟꓽ ꓛꓳ ꓔꓬ ꓟ ꓑꓶꓸ ꓓꓴ ꓐꓯ ꓟꓴ ꓗꓪ ꓓꓵꓽ ꓡꓰˍ ꓟꓽ ꓓꓵꓽ ꓡꓰˍ꓿ ꓓꓵꓽ ꓡꓰˍ ꓥꓳ ꓣꓳ꓿ ꓮ ꓠꓱ ꓕꓯ ꓟ ꓖꓳ ꓡꓱ ꓥ ꓐꓷ ꓠꓬ ꓠꓬꓲꓸ ꓠꓬꓲˍ ꓟꓲ ꓕꓱ ꓟ ꓐꓰ ꓕꓲ ꓡꓰˍ ꓥꓳ꓿ ꓥꓪ ꓠꓬ ꓦ ꓡꓱ ꓢꓴ ꓥꓳ꓾ ꓮꓸ ꓫꓵ ꓬꓰˍ ꓟꓲ ꓐꓯ ꓟꓴ ꓗꓪ ꓟꓽ ꓓꓵ ꓡꓰ ꓕꓱ ꓡꓱ ꓐꓯ ꓐꓷˍ ꓠꓬ ꓟꓸ ꓟꓲ ꓗꓪ ꓟꓽ ꓓꓵˍ꓿ ꓟꓸ ꓟꓲ ꓗꓪ ꓖꓳ ꓡꓱ ꓟꓽ ꓟꓸ ꓗꓷ ꓔ꓿ ꓦ ꓡꓱ ꓢꓴ ꓥꓳ ꓐꓯ ꓠꓬ ꓪꓴ-ꓢ ꓡꓰ ꓟꓸ ꓔ ꓟ ꓕꓱ ꓟ ꓠꓯꓸꓼ ꓗꓪ ꓢꓯꓸ ꓔꓬ ꓠ ꓗꓹ꓿ ꓮ ꓕꓯ ꓠꓯ ꓞꓲ ꓗꓪ ꓔꓬ ꓢꓴ ꓔꓯ ꓠꓬꓲ ꓟꓳꓻ ꓓꓴ ꓣꓳ ꓖꓶ꓾ ꓘꓴꓽ ꓔꓬ ꓢꓴ ꓔꓯ ꓟꓽ ꓘꓴꓽ ꓠꓹ ꓟ ꓟꓸ ꓖꓶ꓾ ꓠꓴ ꓚꓲ ꓛꓬ ꓟꓲ ꓖꓳ ꓡꓱ ꓞꓳ ꓙꓳ꓾ ꓦꓬꓼ ꓛꓲ ꓧꓪ ꓔꓬ ꓢꓴ ꓟꓽ ꓢꓲꓽ ꓟꓽ ꓫꓬ ꓬꓰ ꓢꓴ ꓔꓯ ꓖꓳ ꓡꓱ ꓟꓽ ꓬꓰ ꓠꓹ ꓟ ꓟꓸ ꓖꓶ꓾ ꓠꓴ ꓟꓲ ꓖꓳ ꓡꓱ ꓞꓳ ꓙꓳ꓾ ꓠꓲꓽ ꓐꓬꓱꓽ ꓔꓯ ꓪꓴꓸ ꓓꓵ ꓟꓽ ꓕꓵꓼ ꓠꓹ ꓟ ꓟꓸ ꓖꓶ꓾ ꓠꓴ ꓟꓲ ꓖꓳ ꓡꓱ ꓞꓳ ꓙꓳ꓾ ꓖꓳ ꓡꓱ ꓬꓰ ꓠ ꓗꓹ ꓥ ꓓꓴ ꓖꓳ ꓡꓱ ꓟꓽ ꓥ ꓐꓷˍ ꓠꓬ ꓐꓯ ꓟꓴ ꓗꓪ ꓐꓰ ꓟꓽ ꓡꓲ ꓗꓷ꓿ ꓙꓲ ꓫꓬꓻ ꓟ ꓣꓱꓽ ꓬꓯꓼ ꓥ꓿ ꓙꓲ ꓗ ꓕꓲ ꓟꓬ ꓙꓳˍ ꓟꓲ ꓟꓽ ꓛꓳ ꓕꓯ ꓟꓽ ꓙꓲ ꓫꓬꓻ ꓡꓰ ꓐꓯˍ ꓥ ꓠꓽ ꓥ꓿ ꓙꓲ ꓫꓬꓻ ꓡꓰ ꓠꓹ ꓟ ꓣꓱꓽ ꓬꓯꓼ ꓥ꓿ ꓬꓰ-ꓢꓴ ꓔꓯ ꓣꓱꓽ ꓬꓯꓼ ꓥ꓿ ꓬꓰ-ꓢꓴ ꓡꓰ ꓟꓸ ꓔ ꓟ ꓶꓼ ꓓꓳ ꓫꓱꓹ ꓓꓳ ꓠꓯꓸꓼ ꓗꓪ ꓞꓳ ꓙꓳ ꓠꓹ ꓟ ꓣꓱꓽ ꓬꓯꓼ ꓥ ꓣꓳ꓿ ꓠꓬꓲ ꓞꓲ ꓠꓬꓲ ꓞꓲ ꓢ ꓠꓬꓲ ꓞꓲ ꓡꓲ ꓗꓪ ꓡꓰ ꓐꓯˍ ꓬꓴ-ꓔ ꓡ ꓞꓳ ꓐꓴ ꓡꓰ ꓗꓹ ꓐꓯ꓿ ꓠꓬꓲ ꓞꓲ ꓢ ꓗꓪ ꓐꓯ ꓕꓯ ꓬꓴ-ꓔ ꓡ ꓞꓳ ꓐꓴ ꓝꓴꓲ ꓙꓳˍ ꓟꓽ ꓙꓳˍ꓿ ꓙꓲꓽ ꓗ ꓔꓯ ꓛꓬꓻ ꓡꓰˍ ꓟ ꓝꓴꓲ ꓙꓳˍ ꓡꓳ ꓠꓴ꓿ ꓖꓳ ꓡꓱ ꓠꓬꓲ ꓬꓰ-ꓢꓴ ꓐꓯˍ ꓟ ꓔꓯ ꓟꓽ ꓙꓲ꓾ ꓬꓰ-ꓢꓴ ꓔꓯ ꓬꓰ-ꓢꓴ ꓗꓪ ꓐꓰ ꓡꓻˍ ꓟ ꓙꓲ ꓫꓬꓻ ꓟ ꓚꓱꓹ ꓗꓪ ꓟꓽ ꓚ ꓐꓷˍ ꓠꓬ ꓙꓲꓽ ꓗ ꓡꓰ ꓙꓳ ꓔꓬ ꓐꓷˍ ꓠꓬ ꓙꓲꓽ ꓗ ꓔꓯ ꓟꓽ ꓛꓳ ꓔꓬ ꓟ ꓑꓶꓸ ꓓꓴ ꓛꓬꓻ ꓖꓴ ꓙꓳˍ ꓠꓴ꓿ ꓬꓲ ꓪꓽ ꓝꓴꓲ ꓠꓬ ꓢ ꓚ ꓙꓳˍ ꓙꓳ꓾ ꓢ ꓚ꓿ ꓕꓲ ꓚ ꓟ ꓠꓬ ꓫꓵꓽ ꓥ꓾ ꓔꓱ ꓙꓲꓽ ꓗ ꓔꓯ ꓛꓬꓻ ꓡꓰˍ ꓟ ꓙꓲꓽ ꓗ ꓔꓯ ꓟꓽ ꓛꓳ ꓟ ꓥ꓿ ꓠꓬꓲꓽ ꓚ ꓠꓬ ꓫꓵꓽ ꓥ꓾ ꓙꓲꓽ ꓗ ꓟꓸ ꓢꓴ ꓟꓸ ꓒ ꓚꓬꓹ ꓟ ꓚꓬꓹ ꓡꓳ ꓐꓯ ꓛꓳ ꓥ꓿ ꓟꓸ ꓒ ꓥ ꓐꓯ ꓢꓲ ꓠꓬꓲ ꓟꓽ ꓛꓳ ꓔꓬ ꓓꓴ꓿ ꓪꓰ ꓛꓲ ꓟꓸ ꓒ ꓕꓲ ꓜꓴ ꓟ ꓮ ꓡꓲ ꓐꓯ ꓥ ꓐꓯ ꓕꓯ ꓶꓼ ꓓꓳ ꓫꓱꓹ ꓓꓳ ꓟꓸ ꓙꓬ ꓕꓯ ꓠꓴ ꓒꓴ ꓟꓽ ꓙꓳ ꓐꓷˍ ꓠꓬ ꓧꓶꓽ ꓚꓱꓹ ꓓꓶꓽ ꓙꓳ꓿ ꓚ ꓗꓪ ꓗꓪ ꓠꓴ ꓓꓶꓽ ꓠꓬꓲ ꓔꓲ ꓠꓬꓲ ꓒꓴ ꓟ ꓦꓴ ꓣꓴ ꓦꓴ ꓢꓲ ꓖꓳ ꓟ ꓔꓯꓹ ꓙꓰ ꓢꓲ ꓶꓼ ꓓꓳ ꓫꓱꓹ ꓓꓳ ꓟꓸ ꓙꓰ ꓝꓴꓲ ꓟꓽ ꓥ ꓡꓳ꓿ ꓕꓯ ꓙꓵꓽ ꓗ ꓟꓸ ꓒ ꓐꓴ ꓶ ꓕꓲ ꓐꓯˍ ꓟ ꓡꓯ ꓢꓴ ꓔꓯ ꓠꓬ ꓙꓲˍ ꓟ ꓟꓸ ꓖꓶ ꓢꓲ ꓠꓬꓲ ꓬꓲ ꓚꓲ ꓛꓬ ꓠꓬ ꓟꓽ ꓬꓰ ꓔꓬ ꓓꓴ ꓟꓸ ꓒ ꓥꓳ ꓐꓯˍ ꓟꓲ ꓟꓸ ꓠꓬꓲ ꓟꓸ ꓗꓴꓸ ꓔ ꓟꓽ ꓛꓳ ꓔꓬ ꓐꓯ ꓫꓵ꓿ ꓮ ꓡꓲ ꓠꓬꓲ ꓬꓰ-ꓢꓴ ꓡꓰ ꓐꓯ ꓕꓯ ꓙꓵꓽ ꓗ ꓟꓸ ꓒ ꓐꓴ ꓟꓸ ꓖꓶ ꓟ ꓔꓯ ꓠꓬ ꓡꓰ ꓬꓰ ꓐꓯˍ ꓠ ꓠꓹ ꓓꓴ ꓮ ꓡꓲ ꓟꓲ ꓪꓽ ꓬꓰˍ ꓟ ꓡꓰ ꓐꓰ ꓕꓽ ꓬꓰ ꓕꓱ ꓡꓱ ꓐꓯˍ ꓫꓵ꓿ ꓮꓸ ꓫꓵ ꓑꓶꓸ ꓓꓴ ꓐꓯˍ ꓕꓯ ꓟꓸ ꓒ ꓥꓳ ꓐꓯˍ ꓟꓲ ꓟꓸ ꓠꓬꓲ ꓟꓸ ꓗꓴꓸˍ ꓟꓲ ꓟꓽ ꓛꓳ ꓔꓬ ꓐꓯˍ ꓫꓵ꓿ ꓮ ꓕꓯ ꓠꓴ ꓔꓱꓹˍ ꓟ ꓟꓸ ꓡ ꓐꓷˍ ꓠꓬ ꓖꓳ ꓟ ꓠ ꓠꓹ ꓢꓳ꓿ ꓖꓳ ꓡꓱˍ ꓟꓲ ꓬꓲ ꓪꓽ ꓟꓽ ꓔꓱꓹˍ ꓟ ꓬꓰ ꓔꓬ ꓟ ꓔꓯ ꓠꓬ ꓕꓽ ꓔꓯ ꓢꓳ꓿ ꓖꓳ ꓟ ꓡꓰ ꓐꓰ ꓕꓽ ꓬꓰ ꓕꓲ ꓐꓯ ꓫꓵꓽ ꓥ ꓥ꓿ ꓠꓲꓹ ꓟ ꓠꓬꓲꓽ ꓔꓱꓹ ꓣꓱꓽˍ ꓥ꓿ ꓖꓳ ꓟ ꓕꓯꓽ ꓢꓲ ꓪꓽ ꓠꓬ ꓝꓴꓲ ꓠꓬ ꓠꓲꓹ ꓟ ꓠꓬꓲꓽ ꓔꓱꓹ ꓣꓱꓽˍ ꓟ ꓕꓽ ꓘꓴꓽ ꓐꓯ ꓘꓴꓽ ꓟꓽ ꓢꓲꓽ ꓟꓽ ꓫꓬ ꓕꓽ ꓬꓰ ꓐꓯ ꓬꓰ ꓦꓬꓼ ꓛꓳꓽ ꓕꓽ ꓧꓪ ꓐꓯ ꓧꓪ ꓠꓲꓹ ꓐꓱ ꓔꓯ ꓪꓴꓸ ꓓꓵ ꓕꓽ ꓕꓱꓼ ꓐꓯ ꓠꓲꓽ ꓐꓱ ꓗꓪ ꓘꓴꓽ ꓕꓲ ꓬꓰ ꓕꓽ ꓠꓲꓹ ꓟ ꓠꓬꓲꓽ ꓔꓱꓹ ꓬꓰˍ ꓥ ꓐꓯ ꓠꓬꓲ ꓟꓸ ꓒ ꓬꓰ ꓔꓬ ꓕꓯ ꓪꓴ-ꓢ ꓡꓽ ꓞꓳ ꓬꓲ ꓒꓬꓱꓽ ꓬꓰ ꓔꓬ ꓥ ꓥ꓿ ꓖꓳ ꓡꓱ ꓟꓲ ꓬꓲ ꓞꓳ ꓙꓳ ꓢꓲ ꓬꓰ ꓓꓳ ꓡ ꓟ ꓙꓵꓽ ꓠꓬ ꓟꓽ ꓦ ꓡꓱ ꓢꓴ ꓬꓲ ꓒꓬꓱꓽ ꓟꓳꓸ ꓖꓶ ꓔꓬ ꓥ ꓠꓯ ꓟ ꓠꓲꓹ ꓟ ꓠꓬꓲꓽ ꓔꓱꓹ ꓐꓯ ꓥ ꓒꓬꓱꓽ ꓠꓬꓲꓽ ꓫꓵꓽ ꓫꓬꓹ ꓢꓴ ꓠꓲꓹ ꓟ ꓠꓬꓲꓽ ꓫꓵꓽ ꓙꓳ ꓢꓴ ꓕꓽ ꓬꓰ ꓬꓲ ꓪꓽ ꓠꓬ ꓖꓳ ꓡꓱ ꓬꓰ ꓔꓬ ꓖꓳ ꓡꓱ ꓠꓬꓲ ꓐꓯ ꓟꓴ ꓗꓪ ꓐꓰ ꓟꓽ ꓡꓲ ꓗꓷ ꓖꓳ ꓡꓱ ꓠꓬꓲ ꓙꓲ ꓫꓬꓹ ꓟ ꓟꓽ ꓙꓳ ꓔ ꓑꓳꓸ ꓪꓽ ꓠꓬ ꓢꓯꓼ ꓟꓬ ꓗꓪ ꓟꓽ ꓓꓵꓽ ꓡꓰ꓿ ꓙꓲ ꓫꓬꓹ ꓟ ꓒꓬꓱꓼ ꓡ ꓠꓹ ꓟ ꓙꓲ ꓠꓲꓹ ꓚꓱꓹ ꓗꓪ ꓚ ꓢꓲ ꓠꓬꓲ ꓪꓴ-ꓢ ꓐꓯ ꓘꓶꓽ ꓗꓪ ꓙꓳˍ ꓟ ꓛꓳ ꓠ ꓗꓹ ꓥ ꓕꓱ ꓡꓱ ꓐꓯˍ ꓟ ꓥꓳ꓿ ꓮ ꓔꓯ ꓠꓽ